ꓠꓬꓲ ꓟꓲ ꓙꓻ ꓡꓯꓽ ꓘꓳ ꓠꓲꓹ ꓫꓵˍ ꓟ ꓠꓬ ꓚꓳ ꓟꓽ ꓠ ꓕꓴ ꓡꓰꓳ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓮ ꓡꓲ ꓡꓱꓸ ꓡꓲ ꓡꓱꓸ ꓟꓽ ꓠ꓾ ꓮ ꓡꓲ ꓡꓱꓼ ꓡꓲ ꓡꓱꓼ ꓟꓽ ꓠ ꓕꓴ ꓡꓰꓳ꓾ ꓖꓴ ꓡꓰꓳ꓾ ꓬꓰ ꓟꓽ ꓠꓺꓳ꓿ ꓦꓯꓸ ꓓꓯꓽ ꓓꓵꓽ ꓓꓵꓽ ꓥ ꓠꓬ ꓐ ꓦꓯꓸ ꓓꓵꓽ ꓚꓳ ꓔ ꓕꓽ ꓕꓱ ꓡꓱ ꓚꓳꓸ ꓠꓲ ꓚꓳꓸ ꓠꓲ ꓚꓳꓸ ꓠꓲ ꓗꓪ ꓗꓸ ꓛꓲ ꓕꓽ ꓗꓳꓸ ꓑꓳꓸ ꓡꓰ ꓕꓴ ꓟꓽ ꓓ꓾ ꓡꓽ ꓡꓰ ꓡꓽ ꓟꓽ ꓠ ꓗꓪ ꓗꓸ ꓣꓳ ꓟꓶ ꓡꓬꓽ ꓓꓴ ꓟ ꓕꓴ ꓡꓰꓳ ꓐꓯˍ ꓟ ꓕꓲ ꓫꓵꓽ ꓟ꓿ ꓮ ꓡꓲ ꓛꓲ ꓡꓲ ꓛꓲ ꓟꓽ ꓠ꓾ ꓮ ꓗꓪ ꓚꓳ ꓡꓲ ꓚꓳ ꓟꓽ ꓠ꓾ ꓔꓶ ꓡꓰꓳ꓾ ꓖꓴ ꓡꓰꓳ꓾ ꓔꓲ ꓗꓪ ꓬꓰ ꓟꓽ ꓠ ꓡꓰꓳ ꓐꓯˍ ꓟ ꓗꓪ ꓐꓰ ꓙꓻ ꓡꓯꓽ ꓘꓳˍ ꓥꓳ꓿ ꓮꓽ ꓠꓱ ꓟꓲꓽ ꓠꓱ ꓕꓯ ꓟꓸ ꓟꓽ ꓠ ꓒ ꓬꓳ-ꓠ ꓕꓱ ꓟ ꓥ ꓟꓲ ꓮꓸ ꓓꓲꓽ ꓟꓸ ꓟꓽ ꓠ ꓐꓷ꓿ ꓬꓲ ꓠꓬ ꓟꓷꓽ ꓠꓷꓹ ꓝꓸ ꓒ ꓥ ꓥ ꓟꓲ ꓪꓴ-ꓢ ꓠꓲ ꓐꓯ ꓠꓬ ꓠꓲ-ꓠꓲ-ꓪꓰ ꓗꓪ ꓙꓰ ꓢꓲ ꓠꓲ ꓬꓲ ꓪꓽ ꓔꓯ ꓔꓳꓹ ꓘꓶꓽ ꓚ ꓟꓸ ꓖꓶ ꓬꓰ ꓐꓰ ꓪꓴ-ꓢ ꓡꓰ ꓕꓱ ꓡꓱ ꓡꓯꓼ ꓮꓽ ꓘꓶꓸ ꓙꓵꓽ ꓠ ꓝꓲ ꓦ ꓪ꓿ ꓖꓳ ꓡꓱ ꓥ ꓟꓲ ꓬꓳ-ꓠ ꓠꓽ ꓠꓲ ꓡꓯꓼ ꓟꓲ ꓢꓲ ꓙꓪ ꓬꓲꓹ ꓡꓴ ꓐꓱ ꓘꓶꓽ ꓗꓪ ꓬꓳ-ꓒ ꓡꓳ ꓒꓱ ꓗꓪ ꓡꓲ ꓠꓽ ꓔꓶꓸ ꓟ ꓗꓪ ꓬꓯꓼ ꓙꓰ ꓢꓲ ꓠꓲ ꓕ ꓫꓱ ꓫꓵꓽ ꓗꓪ ꓙꓲˍ ꓟ ꓙ ꓖꓴ ꓗꓪ ꓙꓰ ꓔꓬ ꓟ ꓡꓲ ꓕꓲ ꓟ ꓜꓶꓽ ꓠꓬꓹ ꓪ꓿ ꓡꓲ ꓕꓲ ꓟ ꓜꓶꓽ ꓠꓬꓹ ꓢꓲ ꓠꓲ ꓙꓪ ꓬꓲ ꓠꓽ ꓡꓰ ꓓꓵꓽ ꓙꓽˍ ꓥ ꓟꓽ ꓢꓷꓸ꓿ ꓡꓲ ꓬꓲ ꓙꓴꓽ ꓘꓪ ꓶꓻ ꓤ ꓶꓻ ꓟꓲꓸ ꓗꓷ ꓖꓴ ꓕꓲ ꓕꓱ ꓗꓪ ꓢꓲ ꓠꓲ ꓔꓬ ꓐꓷ꓿ ꓮ ꓕꓯ ꓪꓴ-ꓢ ꓠꓬ ꓖꓳ ꓗꓪ ꓖꓼ ꓟꓶ ꓡ ꓢꓲ ꓠꓲ ꓕꓳ ꓥꓳꓽ ꓟꓲꓽ ꓦꓲ ꓙꓱꓽ ꓡ ꓠꓬꓲ ꓡꓲ ꓗꓪ ꓟ ꓶꓻ ꓡꓯꓼ ꓟꓴ ꓓꓴ ꓡꓲꓽˍ ꓟ ꓟꓴ ꓠꓴ ꓪꓽ ꓙꓵꓽ ꓛꓵꓽ ꓞꓰꓻ ꓩꓴ ꓢꓲ ꓠꓲ ꓕꓱ ꓡꓱ ꓶꓻ ꓔꓯ ꓡꓲ ꓔꓯ ꓡꓳꓻ ꓡꓰ ꓝꓲ ꓠꓹ ꓟ ꓐꓱ ꓪꓽ ꓟꓽ ꓟꓶꓽ ꓠꓹ ꓟ ꓶꓻ ꓤ ꓶꓻ ꓟꓲꓸ ꓫꓪ ꓧꓶꓽ ꓟꓴ ꓠꓴ ꓪꓽ ꓙꓵꓽ ꓡꓳ ꓩꓴ ꓖꓴ ꓪ꓿ ꓮ ꓡꓲ ꓡꓰ ꓟꓶꓽ ꓦꓲ ꓙꓱꓽˍ ꓟ ꓠꓽ ꓟꓽ ꓫꓳ꓿ ꓕꓱ ꓡꓱ ꓗ ꓡ ꓕꓯ ꓢ ꓝꓱꓹ ꓢꓱꓹ ꓪ꓿ ꓢ ꓝꓱꓹ ꓢꓱꓹ ꓕꓱ ꓕꓱ ꓡꓰ ꓮꓽ ꓟ ꓑꓶꓸ ꓓꓴ ꓥ ꓐꓯˍ ꓟ ꓢ ꓝꓱꓹ ꓢꓱꓹ ꓟꓶ ꓕꓯ ꓦꓲ-ꓐꓬꓱ ꓡ ꓞꓳ ꓬꓳ-ꓠ ꓑꓶꓸ ꓓꓴ ꓥ ꓪ ꓐꓰ ꓢꓱꓹ ꓟꓶ ꓡꓰꓳ ꓙꓳ꓿ ꓮ ꓡꓯ ꓬꓳ-ꓠ ꓗꓪ ꓠꓬꓹ ꓐꓯ ꓢꓲ ꓖꓼ ꓧꓪ ꓡꓯꓽ ꓧꓳ ꓕꓽ ꓥ꓿ ꓮ ꓗꓪ ꓧꓪ ꓡꓰ ꓧꓪ ꓟꓽ ꓟꓴ ꓕꓽ ꓚꓪ ꓶꓻ ꓤ ꓗꓷ ꓖꓴ ꓟ ꓬꓲ ꓓꓳꓽ ꓓꓰꓽ ꓢꓲ ꓠꓲ ꓐꓶꓽ ꓟ ꓒꓴ ꓤ ꓡꓰ ꓗꓪ ꓓꓳꓽ ꓕꓽ ꓐꓷ꓿ ꓬꓲ ꓬꓲꓼ ꓟꓶ ꓒꓽꓳ ꓮꓸ ꓫꓵ ꓟꓶ ꓠꓬꓲ ꓔꓱ ꓗꓪ ꓔꓲ ꓡꓰ ꓟꓶ ꓠꓬꓹ ꓥ꓿ ꓫꓵꓻ ꓡ ꓓꓴ ꓬꓰ ꓓꓴ ꓠꓴ ꓟꓽ ꓢꓷꓸ ꓡ꓿ ꓠꓴ ꓠꓬ ꓮꓸ ꓫꓵ ꓞꓳ ꓤ ꓥ꓾ ꓮꓸ ꓫꓵ ꓡ ꓞꓳ ꓥ꓾ ꓮꓸ ꓫꓵ ꓟꓲꓽ ꓬꓰ ꓢꓴ ꓥ꓿ ꓜꓲ ꓜꓲ ꓡꓰ ꓠ ꓠꓬꓲ ꓡ ꓪ꓿ ꓮ ꓡꓲ ꓬꓰ ꓟꓽ ꓠ ꓥ ꓠꓬ ꓪꓴ-ꓢ ꓟꓷꓽ ꓠꓷꓹ ꓝꓸ ꓢꓴ ꓥ꓾ ꓬꓲꓻ ꓧꓪꓽ ꓧꓪꓽ ꓔꓯ ꓣꓱꓽ ꓙ ꓢꓴ ꓥ꓾ ꓥ ꓔꓯ ꓖꓪ ꓬꓹ-ꓫꓵ ꓡꓳ ꓒꓱ ꓗꓪ ꓙꓰ ꓐꓯ ꓚꓪ ꓢꓲ ꓠꓲ ꓥ ꓪ ꓗꓪ ꓙꓰ ꓟꓵ ꓟꓽ ꓢꓱ ꓠꓲ ꓠꓲ-ꓠꓲ-ꓪꓰ ꓡꓳ ꓒꓱ ꓗꓪ ꓙꓰ ꓠꓲꓹ ꓟꓽ ꓫꓵ ꓟ ꓑꓶꓸ ꓓꓴ ꓡꓯꓼ ꓟꓰ ꓢꓲ ꓛꓲ ꓓꓳ ꓫꓵꓽ ꓥ ꓪ꓿ ꓟꓲꓽ ꓦꓲ ꓙꓱꓽˍ ꓟ ꓥ ꓑꓶꓸ ꓓꓴ ꓥꓪ ꓮ ꓡꓲ ꓟꓽ ꓬꓰꓳ꓿ ꓕꓲ ꓕꓳ ꓟ ꓠꓯꓹ ꓕꓳ ꓡꓰꓳ꓿ ꓮ ꓡꓲ ꓛꓲ ꓛꓲ ꓟꓽ ꓠꓺꓳ꓿ ꓡꓲ ꓠꓯꓸꓼ ꓗꓪ ꓢ ꓔꓱꓹ ꓗꓪ ꓡꓱꓼˍ ꓟꓲ ꓧꓪ ꓟꓳ ꓡꓳ꓿ ꓟꓽ ꓓ ꓪ꓿ ꓕꓲ ꓕꓳ ꓠꓯꓹ ꓕꓴ ꓡꓰ ꓪ꓾ ꓔꓶ ꓡꓰ ꓪ꓾ ꓟꓽ ꓓ ꓪ꓾ ꓬꓲ ꓟꓽ ꓠ ꓡꓰꓳ꓿ ꓮ ꓟꓶ ꓬꓰ ꓓꓴ ꓕꓲ ꓚꓱꓹ ꓡꓰ ꓟꓽ ꓙꓳ ꓪ꓿ ꓛꓵꓽ ꓢꓲ ꓠꓲ ꓙꓳˍ ꓬꓲ ꓡꓴꓽ ꓐꓱꓽ ꓡꓳ ꓩꓴ ꓡ꓿ ꓪꓴꓸ ꓕꓽ ꓠꓯꓹ ꓟꓲꓽ ꓦꓲ ꓙꓱꓽ ꓙꓱꓽˍ ꓟ ꓠꓽ ꓡꓰˍ ꓥꓳ꓿ ꓟꓲꓽ ꓦꓲ ꓠꓬ ꓥ ꓪꓴꓸ ꓠꓬꓲ ꓙꓱꓽ ꓫꓵꓽ ꓥꓳ꓿ ꓖꓳ ꓡꓱ ꓠꓬꓲ ꓥꓪ ꓠꓬ ꓟꓸ ꓟꓽ ꓠ ꓟ ꓑꓶꓸ ꓓꓴ ꓥꓪ ꓔꓯ ꓕꓱ ꓡꓱ ꓗꓽ ꓔ ꓠꓬꓲ ꓠꓴ ꓪꓽ ꓡꓰ ꓥꓪ ꓔꓯ ꓗꓸ ꓣꓴ ꓡꓳ ꓩꓴ ꓡ ꓕꓽ ꓠꓽ ꓠꓲ ꓠꓴ ꓪꓽ ꓠꓬ ꓢꓲ ꓡꓲ ꓐꓰ ꓡꓲ ꓙꓰˍ ꓥꓳ ꓐꓯ ꓖꓶˍ ꓕꓯ ꓬꓲ ꓪꓽ ꓥ ꓟꓲ ꓞꓳ ꓤ ꓕꓲ ꓣꓳ ꓔꓯ ꓙꓳˍ ꓞꓳ ꓟꓳꓽ ꓕꓲ ꓣꓳ ꓔꓯ ꓮꓸ ꓙꓬ ꓡꓳ ꓡꓳ ꓩꓴ ꓠꓽ ꓟ ꓠꓬ ꓘꓶꓹ ꓠꓲꓹ ꓟ ꓪꓴꓽ ꓧꓶ ꓡꓰꓳ꓿ ꓬꓲ ꓪꓽ ꓖꓶ ꓪꓽ ꓘꓴ ꓢꓲ ꓠꓲ ꓮ ꓡꓲ ꓬꓰ ꓟꓽ ꓠ ꓥꓪ ꓠꓴꓽ ꓢꓯꓼ ꓟꓬ ꓚꓬꓴ ꓠꓽ ꓟ ꓐꓱꓳ꓿ ꓕꓲ ꓕꓲ ꓡꓳ ꓩꓴ ꓠ ꓗꓹ ꓣꓳ ꓟ ꓪꓴ-ꓢꓺꓳ ꓬꓲꓼ ꓧꓳꓽ ꓧꓪ ꓪꓴ-ꓢꓺꓳ ꓐꓯ ꓢꓲ ꓠꓲ ꓛꓲ ꓡꓳ ꓩꓴ ꓪ꓿ ꓪꓴ-ꓢ ꓠꓬ ꓬꓳ-ꓠ ꓔꓯ ꓥꓪꓸ ꓓꓽ ꓟ ꓕꓲ ꓟ ꓙꓽ ꓖꓶ ꓔ ꓟ ꓣꓳ ꓢꓷꓸ ꓓꓴ ꓟ ꓥꓳ꓿ ꓖꓳ ꓗꓪ ꓥꓪ ꓪꓴꓽ ꓑꓳ ꓗꓪ ꓢ ꓦꓬꓼ ꓢ ꓠꓬꓲ ꓘꓶꓻ ꓡꓶꓽ ꓣꓳ ꓫꓸ ꓙꓵ ꓡꓰꓳ꓿ ꓪꓴ-ꓢ ꓠꓲ ꓙꓰ ꓐꓯ ꓖꓶ ꓟꓽ ꓙꓰ ꓡꓯꓼ ꓟꓲ ꓐꓯ ꓕꓯ ꓪꓴ-ꓢ ꓟꓲꓽ ꓙꓬ ꓗꓪ ꓛꓲ ꓡꓲ ꓬꓰ ꓓ ꓥꓳ ꓐꓰ ꓓꓵꓽ ꓙˍ ꓟꓲ ꓮꓽ ꓢꓳ ꓟꓴꓽ ꓖꓪ ꓕꓳ ꓶ 139 ꓕꓱ ꓗꓪ ꓐꓯ ꓠꓬ ꓟꓴꓽ ꓗꓪ ꓓꓯ ꓖꓶ ꓪꓴꓸ ꓗꓪ ꓠꓴ ꓔꓲ ꓔꓬ ꓐꓷ꓿ ꓟꓸ ꓟꓲ ꓟꓵꓽ ꓗꓪ ꓬꓲꓼ ꓔ ꓬꓰ ꓐꓰ ꓪꓴꓸ ꓗꓪ ꓠꓴ ꓔꓲ ꓔꓬ ꓐꓷ꓿ ꓬꓲ ꓡꓴꓽ ꓐꓱ ꓗꓳ ꓐꓽ ꓗꓪ ꓶꓼ ꓜ ꓐꓰ ꓗꓪ ꓙꓰ ꓢꓲ ꓓꓴ ꓡꓯꓼ ꓠꓬꓴꓽ ꓢꓲ ꓙꓱꓽ ꓙꓰ ꓐꓰ ꓖꓶ ꓪꓴꓸ ꓗꓪ ꓠꓴ ꓡꓯꓼ ꓒꓯꓹ ꓠꓲ ꓔ ꓑꓳꓸ ꓔꓲ ꓖꓳ ꓡ ꓡ ꓐꓷ꓿ ꓠꓯ ꓞꓲꓹ ꓟ ꓠꓬ ꓠꓴ ꓐꓱ ꓶ ꓠꓬ ꓠꓬꓲ ꓟꓳꓻ ꓓꓴ ꓔꓬ ꓐꓷ꓿ ꓮ ꓡꓲ ꓗꓪ ꓛꓰꓹ ꓶ ꓬꓲ ꓛꓰꓹ ꓑꓬ ꓠꓬ ꓖꓴ ꓟꓽ ꓙꓳ ꓐꓯˍ ꓟ ꓠꓬ ꓚꓵ ꓚꓵ ꓬꓳ-ꓠ ꓔꓯ ꓬꓯꓼ ꓡꓰꓳ꓿ ꓬꓯꓼ ꓡꓰˍ ꓟ ꓑꓶꓸ ꓓꓴ ꓛꓰꓹ ꓑꓬ ꓖꓴ ꓟꓽ ꓙꓳˍ ꓟ ꓑꓶꓸ ꓓꓴ ꓣꓴ ꓟꓶ ꓡꓰꓳ꓿ ꓣꓴ ꓟꓶ ꓡꓰ ꓕꓯ ꓠꓴ ꓠꓲꓹ ꓟ ꓟꓽ ꓡꓶꓸ ꓢꓯꓼ꓾ ꓕꓲ ꓦꓬꓼ ꓖꓶ ꓟꓽ ꓡꓶꓸ꓾ ꓠꓬꓲꓽ ꓦꓬꓼ ꓖꓶ ꓟꓽ ꓡꓶꓸ꓾ ꓢ ꓦꓬꓼ ꓕꓲ ꓦꓬꓼ ꓟ ꓡ ꓫꓵꓻ ꓫꓵꓻ ꓟꓽ ꓓ꓾ ꓫꓸ ꓙꓵ ꓠꓲ ꓟꓽ ꓓ ꓕꓽ ꓟꓽ ꓓ ꓪ꓿ ꓮ ꓟꓶ ꓚꓳꓸ ꓠꓲ ꓠꓲꓹ ꓟ ꓡꓶꓸ ꓪꓴꓽ ꓠꓲ ꓐꓯ ꓡ ꓕꓽ ꓥꓪ ꓟꓽ ꓕꓯ ꓝꓲ ꓩꓴ ꓢꓲ ꓒꓲꓼ ꓓꓳ ꓩꓴ ꓡꓺꓳ ꓐꓰ ꓢꓷ ꓪꓽ ꓓꓻ ꓡꓳ꓿ ꓪꓴ-ꓢ ꓟꓴꓽ ꓗꓪ ꓟꓲ ꓠꓯ ꓚꓰꓼ ꓢꓴ ꓪꓴ-ꓢ ꓠꓯꓸꓼ ꓗꓪ ꓠꓽ ꓞꓳ ꓤ ꓪꓽ ꓤ ꓬꓲ ꓡꓯꓼ ꓟꓲꓽ ꓬꓲ ꓠꓲ ꓫꓬꓹ ꓔ ꓟ ꓬꓲ ꓠꓲ ꓚꓰꓼ ꓗꓽ ꓔ ꓟ ꓠꓽ ꓬꓲ ꓛꓰꓹ ꓑꓬ ꓠꓬꓽ ꓖꓴ ꓟꓽ ꓙꓳ꓾ ꓬꓲ ꓡꓱꓼ ꓖꓴ ꓟꓽ ꓙꓳ꓿ ꓮ ꓗꓪ ꓡꓱꓼ ꓡꓰ ꓪꓴ-ꓢ ꓟꓴ꓾ ꓮ ꓗꓪ ꓛꓰꓹ ꓡꓰ ꓪꓴ-ꓢ ꓟꓴ ꓐꓯˍ ꓟ ꓬꓲ ꓟꓸ ꓟꓲꓽ ꓥ ꓪ꓿ ꓮꓽ ꓠꓱ ꓗꓪ ꓟ ꓓ-ꓪꓵ꓿ ꓪ ꓔꓲ ꓓ-ꓪꓵ ꓕꓱ ꓟ ꓠꓬ 2 ꓢ-ꓟꓴ-ꓬꓲ 24 ꓕꓱ 13 ꓝꓲꓸ 15 ꓝꓲꓸ ꓗꓪ ꓛꓲ ꓟꓽ ꓟꓸ ꓟꓲ ꓥ ꓡꓳ꓿ ꓮ ꓡꓲꓳ ꓐꓯ ꓠꓬ ꓖꓳ ꓗꓪ ꓙꓳ-ꓪ-ꓐꓷ ꓠꓲ ꓐꓯ ꓖꓶˍ ꓟ ꓠꓬ ꓪꓴ-ꓢ ꓡꓰ ꓠꓴ ꓔꓯ ꓟꓯꓼ ꓤ ꓘꓶꓸ ꓡꓴꓽ ꓖꓶ ꓡ ꓝꓲ ꓓ-ꓪꓵ ꓠꓽ ꓠꓲꓹ ꓠꓲꓽ ꓟ ꓗꓪ ꓕꓱ ꓡꓱ ꓙꓳˍ ꓟꓶˍ ꓐꓷ꓿ ꓣꓳ ꓗꓴꓷꓼ ꓗꓪ ꓬꓲ-ꓢꓷ-ꓡꓰ ꓗꓴꓷꓼ ꓗꓪ ꓟꓯꓼ ꓬꓰ ꓐ ꓡ ꓢꓴ ꓡ ꓞꓳ ꓞꓳ ꓑꓸ ꓤ ꓐꓽ ꓥꓶꓸ ꓔꓯꓹ ꓘꓴꓻ ꓫꓵꓽ ꓛꓴꓽ ꓙꓳ ꓢꓴ ꓔꓯ ꓓꓶꓽ ꓡꓯꓽ ꓘꓳ ꓫꓵꓽ ꓮ ꓟꓬ ꓟꓶꓽ ꓙꓳˍ ꓟꓽ ꓙꓳˍ ꓵ ꓝꓲˍ ꓐꓷ꓿ ꓙꓳ-ꓪ-ꓐꓷ ꓠꓲ ꓐꓯ ꓥꓳ ꓐꓯ ꓠꓽ ꓠꓲ ꓬꓲ ꓟꓯꓼ ꓢꓲꓽ ꓒ ꓓꓽ ꓟ ꓠꓬ ꓙꓳ-ꓪ-ꓐꓷ ꓥ ꓟ ꓑꓶꓸ ꓓꓴ ꓪ ꓔꓲꓳ ꓕꓽ ꓵ ꓪꓴ-ꓢ ꓠꓬ ꓠꓴ ꓐꓰ ꓔꓬ ꓡꓳ꓿ ꓪꓴ-ꓢ ꓡꓰ ꓠꓴ ꓔꓯ ꓮꓽ ꓟꓬꓹ ꓡꓴꓽ ꓖꓶ ꓡ ꓝꓲ ꓪꓴꓸ ꓡꓰ ꓵ ꓟꓽ ꓛꓵ꓿ ꓪꓴ-ꓢ ꓣꓳ ꓔꓯ ꓬꓰ ꓙ ꓥ ꓐꓯ ꓓꓴ ꓟ ꓔꓯ ꓢꓲ ꓕꓱ ꓡꓱ ꓘꓶꓸ ꓥ ꓟꓲ ꓙꓳ-ꓪ-ꓐꓷ ꓔꓯ ꓓ-ꓪꓵ ꓧꓪꓸ ꓡꓰ ꓢꓲ ꓠꓲ ꓵ ꓗꓽ ꓖꓰ ꓪ ꓙꓳ꓿ ꓙꓳ ꓬꓲ ꓚꓰꓹ ꓓꓳꓽ ꓙꓳ ꓠꓬꓲ ꓔꓯ ꓠꓷꓼ ꓗꓪ ꓛꓲ ꓔꓯ ꓦ ꓐ ꓠꓬꓲꓽ ꓟ ꓛꓲ ꓵ ꓡ ꓪ꓿ ꓬꓲ-ꓢꓷ-ꓡꓰ ꓐꓴ ꓞꓳ ꓑꓸ ꓤ ꓮ ꓠꓬꓲ ꓟꓶ ꓮ ꓟꓬ ꓢꓯꓹ ꓙꓳ ꓟꓽ ꓙꓳ ꓵ ꓡ ꓪ꓿ ꓪꓴꓸ ꓡꓰ ꓵ ꓟ ꓠꓬ ꓮꓸ ꓫꓵ ꓪꓴꓸ ꓠꓬꓲ ꓥ ꓡ꓿ ꓪ ꓔꓲ ꓓ-ꓪꓵ ꓠꓬ ꓥꓪ ꓟꓯꓼ ꓒ ꓓꓻ ꓥ꓾ ꓥꓪ ꓟꓯꓼ ꓢꓯꓼ ꓪꓽ ꓕꓲ ꓠꓬ ꓙꓳˍ ꓥ꓿ ꓟꓯꓼ ꓢꓯꓼ ꓪꓽ ꓔꓯ ꓦ ꓡꓱˍ ꓟ ꓬꓲ ꓟꓸ ꓟꓲ ꓙꓰ ꓫꓵꓽ ꓥꓳ꓿ ꓪꓴ-ꓢ ꓔꓯ ꓠꓬꓲ ꓘꓳꓻ ꓙꓰˍ ꓟ ꓬꓲ ꓟꓸ ꓟꓲ ꓙꓰ ꓪ꓿ ꓕꓱ ꓡꓱ ꓔ ꓟ ꓑꓶꓸ ꓓꓴ ꓠꓴ ꓜꓽ ꓘꓹ ꓔ ꓢꓲ ꓥ ꓐꓯ ꓢꓲ ꓠꓲ ꓡꓻ ꓪ꓿ ꓟꓷꓽ ꓠꓷꓹ ꓝꓸ ꓒ ꓕꓲ ꓟ ꓓꓳ ꓡ ꓢꓲ ꓠꓲ ꓕꓱ ꓡꓱ ꓐꓯˍ ꓪ꓿ 2 ꓢ-ꓟꓴ-ꓬꓲ 24 ꓕꓱ 13 15 ꓝꓲꓸ ꓗꓪ ꓐꓯ ꓕꓽ ꓕꓲ ꓦꓲ ꓟꓶꓽ ꓘꓳꓼ ꓢ ꓘꓳꓼ ꓟ ꓠꓵˍ ꓡ꓿ ꓠꓴ ꓢꓲ ꓥ ꓠꓬ ꓛꓴꓽ ꓙꓳ ꓢꓴ ꓔꓯ ꓐꓰ ꓡꓲ ꓛꓲ ꓟꓵꓽ ꓗꓪ ꓘꓰꓹ ꓙꓰˍ ꓟ ꓦ ꓐ ꓢ ꓟꓽ ꓟ ꓠꓵˍ ꓡ꓿ ꓠꓴ ꓢꓲ ꓮ ꓟꓶ ꓕꓲ ꓟ ꓠꓻ ꓓꓱꓽ ꓢ ꓠꓬꓲ ꓠꓻ ꓓꓴ ꓟ ꓠꓴ ꓠꓵˍ ꓡ꓿ ꓪꓴꓸ ꓡꓰ ꓗ ꓡ ꓕꓽ ꓠꓯ ꓕꓱ ꓢ ꓘꓳꓼ ꓦꓰꓼ ꓟꓶˍ ꓟ ꓖꓶ ꓢꓲ ꓠꓲꓹ ꓟꓽ ꓫꓵ꓿ ꓛꓴꓽ ꓙꓳ ꓢꓴ ꓔꓯ ꓐꓰ ꓦ ꓐ ꓢ ꓟ ꓡꓲ ꓛꓲ ꓟꓵꓽ ꓗꓪ ꓛꓰꓹ ꓙꓰˍ ꓟ ꓖꓶ ꓢꓲ ꓠꓲꓹ ꓟꓽ ꓫꓵ꓿ ꓟꓽ ꓢꓲ ꓟꓽ ꓓ ꓐꓯ ꓪ ꓢ ꓫꓵꓽ ꓗꓪ ꓙꓳ ꓕꓲ ꓫꓵꓽ ꓠꓽ ꓠꓲ ꓠꓴ ꓟꓽ ꓬꓰ ꓟꓽ ꓓ꓾ ꓟꓽ ꓢꓲ ꓟꓽ ꓓ꓾ ꓠꓻ ꓓꓱꓽ ꓢ ꓠꓬꓲ ꓠꓹ ꓟ ꓬꓲ ꓟꓶꓽ ꓗꓪ ꓡꓰ ꓬꓰ ꓟꓽ ꓠ ꓕꓴ ꓡꓰ ꓕꓽ ꓚꓳ ꓖꓴ ꓟꓽ ꓙꓳ꓾ ꓡꓱꓼ ꓖꓴ ꓟꓽ ꓙꓳ꓾ ꓛꓰꓹ ꓖꓴ ꓟꓽ ꓙꓳ꓾ ꓧꓳ ꓖꓴ ꓟꓽ ꓙꓳ꓾ ꓢ ꓘꓶꓽ ꓟ ꓔꓯ ꓠꓬ ꓠꓴ ꓟꓽ ꓣꓴ ꓟꓽ ꓓ꓾ ꓕꓲ ꓘꓶꓽ ꓟꓽ ꓢꓲ ꓟꓽ ꓓ ꓕꓱ ꓡꓱ ꓩꓴ ꓡ ꓕꓽ ꓕꓴ ꓡꓰꓳ꓿ ꓮ ꓡꓲ ꓬꓰ ꓟꓽ ꓠꓴ ꓟꓽ ꓢꓲ ꓟꓽ ꓓ ꓣꓳ꓿ ꓠꓻ ꓓꓱꓽ ꓢ ꓠꓬꓲ ꓟ ꓔꓯ ꓢꓲ ꓩꓴ ꓡꓺꓳ ꓐꓯ ꓥ꓿ ꓖꓳ ꓡꓱ ꓥ ꓟ ꓑꓶꓸ ꓓꓴ ꓠꓻ ꓓꓱꓽ ꓢ ꓠꓬꓲ ꓟ ꓔꓯ ꓢꓲ ꓪꓴ ꓡ ꓕꓽ 2 ꓢ-ꓟꓴ-ꓬꓲ 24 ꓕꓱ 15 ꓝꓲ ꓗꓪ ꓞꓳ ꓑ ꓙꓽ ꓓꓰꓽ ꓫꓵꓽ ꓟꓶꓽ ꓣꓳ ꓫꓵꓻ ꓙꓳ꓿ ꓠꓻ ꓓꓱꓽ ꓗꓪ ꓐꓰ ꓢ ꓠꓬꓲ ꓠꓻ ꓬꓲꓼ ꓗ ꓟ ꓫꓵꓽ ꓟꓶꓽ ꓣꓳ ꓫꓵꓻ ꓪ꓿ ꓮ ꓡꓲ ꓔ ꓡꓱꓼ ꓖꓴ ꓙꓳˍ ꓡ꓾ ꓑꓬ ꓖꓴ ꓙꓳˍ ꓡ꓾ ꓚꓳ ꓠꓸ ꓡ꓾ ꓚꓳ ꓟꓽ ꓠ꓾ ꓕꓴ ꓡꓰꓳ꓾ ꓔꓶ ꓡꓰꓳ꓾ ꓖꓴ ꓡꓰꓳ꓾ ꓪꓴꓸ ꓗꓪ ꓟꓽ ꓬꓰ ꓟꓽ ꓓ꓾ ꓟꓽ ꓢꓲ ꓟꓽ ꓓ ꓗꓷ ꓡꓰ ꓓꓴ ꓟ ꓥ ꓐꓷ ꓐꓰ ꓢꓷ ꓪ ꓓꓻ ꓡꓳ꓿ ꓓ-ꓪꓵ 2 ꓢ-ꓟꓴ-ꓬꓲ 12 ꓕꓱ 4 ꓝꓲꓸ 12 ꓝꓲꓸ ꓗꓪ ꓟꓷꓽ ꓠꓷꓹ ꓝꓸ ꓒ ꓠ-ꓔ-ꓠ ꓡ ꓪ꓿ ꓠ-ꓔ-ꓠ ꓡꓰ ꓪ ꓔꓲ ꓟꓲꓽ ꓙꓬ ꓗꓪ ꓙꓰ ꓗꓹ ꓬꓲ ꓢ ꓡꓰ ꓐꓯˍ꓾ ꓮꓽ ꓠꓯꓹ ꓪ ꓔꓲꓳ꓾ ꓫꓵꓽ ꓪꓴꓻ ꓕꓲ ꓟ ꓠꓴ ꓔꓯ ꓚ ꓟꓸ ꓖꓶˍ ꓠꓲ ꓕꓱ ꓡꓱ ꓐꓯꓳ ꓟ꓿ ꓪ ꓔꓲ ꓠꓬ ꓙꓵꓽ ꓠꓬꓲꓸ ꓕꓲ ꓗꓪ ꓓ-ꓪꓵ ꓠꓬ ꓔꓬ ꓢꓲ ꓚ ꓟꓸ ꓠꓬ ꓖꓯ ꓠ ꓠꓹ ꓠꓲ ꓐꓯꓳ꓿ ꓣꓳ ꓗꓴꓷꓼ ꓗꓪ ꓬꓲ-ꓢꓷ-ꓡꓰ ꓗꓴꓷꓼ ꓗꓪ ꓠꓬ ꓞꓳ ꓐꓳ ꓓꓻ ꓟ ꓕꓲ ꓣꓳ ꓙꓳˍ꓿ ꓞꓳ ꓐꓳ ꓦꓲ ꓟ ꓑ ꓕꓲ ꓠꓽ ꓠꓲ ꓞꓳ ꓫꓸ ꓞꓳ ꓐꓲ ꓡꓲꓽ ꓕꓲ ꓦꓲ ꓙꓳˍ꓿ ꓮꓳ ꓟ ꓠꓽ ꓠꓲ ꓮ ꓣꓳ ꓤ ꓕꓲ ꓟ ꓕꓲ ꓙꓳ ꓫꓵꓽ ꓕꓲ ꓟ ꓥꓳ꓿ ꓞꓳ ꓐꓳ ꓔꓯ ꓠꓲ ꓬꓲ ꓔꓴ ꓬꓲ ꓟꓶꓽ ꓙꓳˍ꓿ ꓱ ꓖꓴ ꓱ ꓖꓴ ꓟꓽ ꓓ꓿ ꓐꓲ ꓡꓲꓽ ꓡꓲꓽ ꓔ ꓢꓴ ꓟ ꓞꓳ ꓫꓸ ꓞꓳ ꓐꓲ ꓡꓲꓽ ꓮ ꓣꓳ ꓟ ꓕꓲ ꓟ ꓙꓳˍ ꓓꓴ ꓟ ꓞꓳ ꓐꓳ ꓒ ꓟ ꓬꓲ ꓠꓶꓽ ꓛꓳ ꓕꓲ ꓛꓳ ꓫꓵꓽ ꓕꓲ ꓧꓪ ꓕꓲ ꓢꓴ ꓡ ꓕꓽ ꓬꓲ ꓮ ꓣꓳ ꓟ ꓬꓲ ꓔꓴ ꓙꓳˍ ꓓꓴ ꓟ ꓡ ꓟꓽ ꓢꓰꓼ ꓢꓲ ꓠꓲ ꓖꓪ ꓐꓲ ꓡꓲꓽ ꓡꓲꓽ ꓔ ꓟ ꓬꓲ ꓮ ꓣꓳ ꓟ ꓔꓯ ꓞꓳ ꓫꓸ ꓮ ꓣꓳ ꓟ ꓢꓰꓼ ꓢꓲ ꓠꓲ ꓪꓰ ꓤ ꓘꓳ ꓣꓴ ꓑꓮꓲ ꓟ ꓬꓲ ꓮ ꓙꓳ ꓐ ꓣꓳ ꓟꓵꓽ ꓗꓪ ꓕꓱ ꓡꓰ ꓗꓹ ꓙꓳ ꓕꓲ ꓚꓬꓴ ꓟ ꓠ-ꓔ-ꓠ ꓠꓲ ꓪꓴꓸ ꓕꓽ ꓣꓳ ꓡꓰ ꓬꓰ ꓡꓰ ꓐꓯ ꓐꓯ ꓕꓽ ꓓ-ꓪꓵ ꓠꓬ ꓘꓶꓸ ꓠꓲꓹ ꓟ ꓦꓶ ꓡ ꓢꓲ ꓠꓲ ꓠꓴ ꓮ ꓣꓳ ꓡꓰ ꓟꓶꓽ ꓟ ꓙꓳ ꓢꓲ ꓠꓲ ꓢꓴ ꓔꓯ ꓮ ꓣꓳ ꓕꓲ ꓟ ꓟ ꓔꓯ ꓕꓱ ꓡꓰ ꓬꓲ ꓫꓵꓽ ꓠꓽ ꓡ ꓢꓰꓸ ꓔꓯ ꓝꓲ ꓙꓲꓽ ꓟꓽ ꓙꓳ꓿ ꓬꓲ ꓗꓷ ꓝꓲ ꓓꓶ ꓓꓴ ꓟ ꓓꓰꓽ ꓥꓪ ꓮ ꓡꓲ ꓟ ꓥ ꓐꓯ ꓟ ꓡꓯ ꓠ-ꓔ-ꓠ ꓔꓯ ꓕꓱ ꓡꓱ ꓐꓯ ꓡ ꓪ꓿ ꓕꓱ ꓡꓱ ꓐꓯ ꓡ ꓕꓽ ꓠ-ꓔ-ꓠ ꓠꓯ ꓐꓯ ꓠꓬ ꓠꓴ ꓥꓳ꓾ ꓪ ꓔꓲꓳ ꓠꓴ ꓥꓳ ꓩꓴ ꓡ ꓟ ꓟꓷꓽ ꓠꓷꓹ ꓝꓸ ꓒ ꓠꓽ ꓪ ꓔꓲ ꓟꓲꓽ ꓙꓬ ꓗꓪ ꓖꓶ ꓠꓲ ꓟꓽ ꓙꓳ ꓫꓵꓽ ꓥꓳ ꓫꓬ ꓠꓲ ꓪꓴ-ꓢ ꓠꓬ ꓡꓰ ꓐꓯ ꓖꓴ ꓡꓰ ꓐꓯ ꓫꓵꓽ ꓥꓳ ꓫꓬ ꓪꓴꓸ ꓟ ꓠꓽ ꓠꓴ ꓥꓳ꓿ ꓮꓸ ꓫꓵ ꓪꓴꓸ ꓠꓬꓲ ꓠꓴ ꓡꓰ ꓬꓰ ꓥ꓿ ꓖꓯ ꓠꓴ ꓠꓴ ꓤ ꓟꓶ ꓬꓲ ꓞꓲ ꓣꓳ ꓖꓶ ꓟꓽ ꓞꓲ ꓠꓬ ꓡꓰ ꓠꓬꓲꓽ ꓞꓲ ꓢ ꓞꓲ ꓖꓶ ꓠꓴ ꓤ ꓟꓶ ꓓꓰꓽ ꓥꓳ ꓡꓰ ꓪꓴꓽ ꓡꓰ ꓬꓰ ꓤ ꓟꓶ ꓟ ꓕꓲ ꓣꓳ ꓠꓬꓹ ꓢꓴ ꓟ ꓘꓳꓽ ꓠ ꓠꓴ ꓠꓲꓹ ꓗꓪ ꓡꓯꓹ ꓝꓮꓲ ꓛꓲ ꓠꓴ ꓘꓶꓻ ꓡꓶꓽ ꓛꓲ ꓪꓴ-ꓢ ꓠꓴ ꓔꓯ ꓕꓱ ꓡꓱ ꓐꓯ ꓥ ꓐꓯ ꓕꓽ ꓬꓴ-ꓓꓴ ꓞꓳ ꓠꓴ ꓲ ꓪꓽ ꓡꓰ ꓲ ꓢꓲ ꓠꓲ ꓮ ꓡꓲ ꓬꓰ ꓟꓽ ꓠꓺꓳ ꓗꓷ ꓡꓰ ꓪ꓿ ꓖꓳ ꓡꓱ ꓠꓬꓲ ꓪꓴ-ꓢ ꓡ ꓠꓴ ꓔꓯ ꓕꓱ ꓡꓱ ꓐꓯ ꓥ꓿ ꓮ ꓕꓽ ꓪꓴꓸ ꓒꓲꓹ ꓠꓬ ꓠꓴ ꓕꓲ ꓜꓶꓻ ꓠꓯꓸꓼ ꓗꓪ ꓠꓴ ꓦꓲ ꓗꓪ ꓐꓰ ꓠꓴ ꓚꓲꓸ ꓛꓬ ꓦꓲ ꓗꓪ ꓐꓰ ꓓꓳ ꓡ ꓥꓳ ꓐꓰ ꓐꓯ ꓖꓶ ꓗꓷꓳ꓿ ꓕꓱ ꓟ ꓠꓬ 2 ꓢ-ꓟꓴ-ꓬꓲ 12 ꓕꓱ 9 ꓝꓲꓸ 11 ꓝꓲꓸ ꓗꓪ ꓗꓷ ꓡꓰꓳ꓿ ꓮ ꓡꓲ ꓬꓰ ꓟꓽ ꓠꓺꓳ꓾ ꓚꓳ ꓟꓽ ꓠꓺꓳ꓾ ꓑꓬ ꓟꓽ ꓠꓺꓳ꓾ ꓬꓲ ꓠꓽ ꓙꓲ ꓙꓲ ꓝꓴꓲ ꓟ ꓔꓯ ꓑꓲꓸ ꓠꓽ ꓟ ꓐꓱ ꓟ ꓮꓽ ꓘꓶꓻ ꓑꓲꓸ ꓪ꓿ ꓖꓳ ꓗꓪ ꓐꓯ-ꓫꓲ-ꓐ ꓔꓯ ꓝꓴꓲ ꓬꓰ ꓗꓷ ꓗꓸ ꓠꓯꓸ ꓪꓴ-ꓡꓲ-ꓬ ꓔꓯ ꓘꓴ ꓔꓯ ꓡ꓾ ꓪꓴ-ꓡꓲ-ꓬꓳ ꓡꓽ ꓡꓯꓸ ꓢꓲ ꓐꓯ ꓕꓯ ꓡꓽ ꓡꓳ꓿ ꓡꓽ ꓡ ꓕꓯ ꓠꓬ ꓠꓬꓲꓸ ꓟꓲ ꓠꓽ ꓠꓲ ꓠꓴ ꓖꓶ ꓟꓯꓼ ꓘꓶꓽ ꓗꓪ ꓪꓴꓽ ꓧꓶꓹ ꓫꓵꓽ ꓥꓳ ꓫꓬ ꓠꓲ ꓠꓴ ꓦꓬꓼ ꓡꓽ ꓬꓰ ꓢꓲ ꓟꓽ ꓪꓴꓸ ꓡꓽ ꓬꓰ ꓪꓴꓽ ꓧꓶ ꓠꓽ ꓬꓰ ꓑꓸ ꓑꓸ ꓜꓽ ꓜꓽ ꓠꓲ ꓠꓽ ꓬꓰ ꓡꓽ ꓬꓰ ꓐꓯ ꓪ꓿ ꓳ ꓡꓱ ꓐꓯ ꓦ ꓓꓴ ꓠꓽ ꓫꓸ ꓠꓯ ꓠꓹ ꓔ ꓳ ꓕꓱ ꓟꓯꓼ ꓙꓽ ꓟ ꓗꓪ ꓔꓲ ꓠꓲ ꓗꓷ ꓡꓳ ꓐꓯ ꓠꓲ ꓬꓲ ꓐꓽ ꓬꓲ ꓔ ꓠꓬꓹ ꓐꓷ꓿ ꓮꓸ ꓫꓵ ꓥꓪ ꓖꓶ ꓟꓽ ꓢꓲ ꓪꓴ-ꓡꓲ-ꓬ ꓖꓶ ꓮ ꓡꓲ ꓗꓹ ꓬꓲ ꓕꓽ ꓠꓲ ꓥ ꓢꓲꓽ ꓒ ꓓꓽ ꓟ ꓙꓳ ꓪ ꓐꓶꓽ ꓐꓴ ꓠꓽ ꓟꓯꓼ ꓘꓶꓽ ꓗꓪ ꓔꓬ ꓥ꓿ ꓥ ꓠꓽ ꓡꓰ ꓢꓲ ꓥꓪ ꓠꓴꓽ ꓦꓲ ꓗꓪ ꓡꓽ ꓬꓲ ꓢꓲ ꓠꓲ ꓑꓸ ꓑꓸ ꓜꓽ ꓠꓬꓲ ꓟꓶ ꓬꓲꓼ ꓔ ꓠꓬꓲ ꓟꓶ ꓡ ꓐꓯ ꓢꓲ ꓠꓲ ꓳ ꓔꓯ ꓐꓷ꓿ ꓮ ꓡꓲ ꓗꓹ ꓬꓲ ꓕꓽ ꓓ-ꓪꓵ ꓬꓲ ꓝꓴꓲ ꓟ ꓔꓯ ꓑꓲꓸ ꓐꓯ ꓠꓲ ꓬꓲ ꓪꓴꓽ ꓫꓵꓽ ꓥꓳ ꓫꓬ ꓠꓲ ꓓ-ꓪꓵ ꓛꓬꓻ ꓗꓷ ꓟ ꓑꓶꓸ ꓓꓴ ꓐꓯ-ꓫꓲ-ꓐ ꓤ ꓠꓱ ꓙꓳ ꓡꓰ ꓟ ꓔꓯ ꓢꓷꓸ ꓕꓽ ꓖꓪ ꓪꓴ-ꓡꓲ-ꓬ ꓔꓯ ꓠꓲꓹ ꓢ ꓘꓴ ꓢꓲ ꓠꓲ ꓬꓲ ꓝꓴꓲ ꓟ ꓔꓯ ꓑꓲꓸ ꓠꓽ ꓟ ꓕꓱ ꓡꓱ ꓬꓰ ꓩꓴ ꓡ꓿ ꓮ ꓡꓲ ꓑꓲꓸ ꓡꓲ ꓑꓲꓸ ꓟꓽ ꓠ ꓕꓯ ꓕꓳ ꓶ ꓡꓯꓼ ꓫꓴ ꓟ ꓬꓲ ꓔꓯ ꓢꓰꓼ ꓓꓴ ꓟ ꓕꓳ ꓶ ꓟ ꓬꓲ ꓔꓲ ꓔꓯꓹ ꓝꓲ ꓢꓲ ꓠꓲ ꓟꓯꓼ ꓢꓲꓽ ꓒ ꓓꓽ ꓟ ꓙꓳ ꓐꓶꓽ ꓔꓯ ꓡꓯꓽ ꓘꓪ ꓩꓴ ꓟꓯꓼ ꓘꓶꓽ ꓮꓽ ꓘꓶꓸ ꓪꓳꓽˍ ꓟ ꓗꓪ ꓕꓱ ꓕꓲ ꓣꓳ ꓟ ꓔꓯ ꓙꓰ ꓝꓲ ꓢꓲ ꓠꓲ ꓪꓴ-ꓡꓲ-ꓬ ꓔꓯ ꓙꓰ ꓝꓲ ꓢꓲ ꓠꓲ ꓠꓴ ꓪꓽ ꓠꓬ ꓗꓯꓸ ꓠꓯꓸ ꓢꓲ ꓡꓯꓼ ꓟꓲ ꓫꓳ ꓬꓲ ꓔꓯ ꓓꓱꓹ ꓗꓪ ꓠꓬꓹ ꓝꓲ ꓐꓯ ꓠꓴ ꓟꓸ ꓦꓳ ꓟ ꓛꓴꓽ ꓙꓳ ꓢꓲ ꓮꓽ ꓗꓶꓸ ꓓꓶꓽ ꓡ ꓟ ꓗꓪ ꓠꓯꓹ ꓠꓲ ꓠꓴ ꓟꓶꓸ ꓕꓲ ꓩꓴ ꓐꓯ ꓕꓯ ꓕꓲ ꓜꓴꓻ ꓟ ꓠꓬ ꓮꓽ ꓙꓵ ꓫꓪꓽ ꓗꓸ ꓠꓯꓸ ꓢ ꓡꓯꓼ ꓕꓽ ꓗꓪ ꓪꓴ-ꓡꓲ-ꓬ ꓗꓪ ꓗꓽ ꓗꓹ ꓢꓴ ꓠꓲ ꓛꓴꓽ ꓙꓳ ꓢꓴ ꓠꓲ ꓢꓰꓼ ꓩꓴ ꓠꓬꓲ ꓗꓪ ꓛꓲ ꓗꓷ ꓡꓰ ꓕꓯ ꓪꓴ-ꓢ ꓡꓰ ꓞꓳ ꓐꓳ ꓒ ꓔꓯ ꓥꓳꓽ ꓗꓪ ꓐꓰ ꓚꓳ ꓢꓲ ꓠꓲ ꓟꓸ ꓩꓴ ꓡ ꓕꓯ ꓮ ꓡꓲ ꓬꓰ ꓟꓽ ꓠꓺꓳ꓿ ꓓ-ꓪꓵ ꓠꓴ ꓕꓱ ꓡꓱ ꓗꓹ ꓟ ꓑꓶꓸ ꓓꓴ ꓠꓴ ꓦꓲ ꓗꓪ ꓐꓰ ꓮꓸ ꓕꓽ ꓪꓴꓸ ꓒꓲꓹ ꓠꓬ ꓠꓴ ꓕꓲ ꓤꓶꓻ ꓡꓱꓸꓼ ꓓꓳˍ ꓥꓳ ꓐꓰ ꓐꓯ ꓗꓷꓳ꓿ ꓖꓳ ꓟ ꓗꓸ ꓠꓯꓸ ꓬꓲ ꓤ ꓐꓴ ꓕꓲ ꓣꓳ ꓪꓴꓽ ꓡ ꓕꓲ ꓣꓳ ꓬꓲ ꓒ ꓔꓯ ꓒꓳꓹ ꓔꓳ ꓬꓲ ꓒ ꓔꓯ ꓢꓰꓼ ꓡꓯꓽ ꓘꓳ ꓓꓶꓽ ꓡꓯꓽ ꓘꓳ ꓙꓳˍ ꓐꓷꓼ ꓐꓴ ꓮ ꓐꓶ ꓢ ꓡꓱ ꓐꓴ ꓙꓲ ꓙꓲ ꓓꓶꓽ ꓡꓯꓽ ꓘꓳ ꓓꓴ ꓟ ꓥ ꓪ ꓐꓰ ꓢꓷ ꓪ ꓓ ꓥ꓿ ꓪꓴꓸ ꓡꓰ ꓮꓸ ꓫꓵ ꓬꓰ ꓗꓪ ꓥ ꓟꓲ ꓪꓴ-ꓢ ꓟꓲꓽ ꓙꓬ ꓗꓪ ꓚꓵ ꓟꓽ ꓠ ꓑꓲꓸ ꓟꓽ ꓠ꓾ ꓬꓲ ꓠꓽ ꓙꓲ ꓙꓲ ꓑꓲꓸ ꓓꓴ ꓢꓪꓸ ꓔ ꓥ ꓟꓲ ꓑꓲꓸ ꓟꓽ ꓠ ꓑꓲꓸ ꓟꓽ ꓠ ꓟ ꓣꓳ ꓢꓷ ꓪ ꓓꓻ ꓡꓳ꓿ ꓥ ꓪ ꓮ ꓟꓶ ꓬꓲ-ꓙꓲ ꓟꓯꓼ ꓜꓴ ꓓꓳ ꓙꓰ 14 ꓕꓱ 24꓾ 28 ꓝꓲꓸ ꓗꓪ ꓡꓳꓸ ꓠꓬ ꓕꓯ ꓬꓲ-ꓙꓲ ꓟꓯꓼ ꓜꓴ ꓔꓯ ꓟꓳꓸ ꓡꓳꓸ ꓠꓬ ꓕꓯ ꓕꓱ ꓡꓱ ꓥꓳ꓿ ꓬꓲ ꓡꓴꓽ ꓐꓱ ꓠꓲ ꓐꓯˍ ꓟ ꓠꓬ ꓟꓲ ꓦꓰꓼ ꓕꓷ 10 ꓕꓷ ꓖ ꓡꓯꓼ ꓖ ꓙꓵ ꓧꓶꓸˍ ꓟ ꓬꓲꓻ ꓡꓯꓼ ꓚꓵꓹ ꓕꓲ ꓟ ꓳꓸ ꓟ ꓔꓯ ꓠꓬꓲꓽ ꓕꓱ ꓓꓶ ꓙꓬ ꓓꓴ ꓟ ꓥ ꓪ꓿ ꓬꓲ-ꓢꓷ-ꓡꓰ ꓐꓴ ꓠꓬ ꓞꓳ ꓑ ꓤ ꓡꓰ ꓛꓳꓽ ꓫꓬꓹ ꓕꓽ ꓤ ꓟꓶ ꓤ ꓖꓶ ꓛꓳꓽ ꓫꓬꓹ ꓕꓽ ꓮ ꓠ ꓐꓯ ꓖꓴ ꓟꓽ ꓓꓳ ꓟ ꓤ ꓠꓱ ꓡꓰ ꓐꓯ ꓖꓴ ꓟꓽ ꓓ ꓢꓲ ꓙꓱꓽ ꓤ ꓟ ꓤ ꓡꓰ ꓐꓯ ꓖꓴ ꓟꓽ ꓓ ꓢꓲ ꓕꓱ ꓡꓱ ꓕꓲ ꓜꓴ ꓟ ꓬꓲ ꓡꓴꓽ ꓐꓱ ꓟꓲ ꓦꓰꓼ ꓕꓷ ꓖ ꓡꓯꓼ ꓖ ꓙꓵ ꓔ ꓟ ꓗꓪ ꓖꓪ ꓣꓴ ꓓꓳ ꓓꓰꓺ ꓙ ꓙꓳ ꓕꓲ ꓛꓱꓽ ꓐꓶꓽ ꓘꓶꓽ ꓕꓲ ꓛꓱꓽ ꓐꓶꓽ ꓘꓶꓽ ꓕꓴꓽ ꓔ ꓢꓲ ꓠꓲ ꓮꓸ ꓙꓰ ꓟ ꓡ ꓕꓱ ꓡꓱ ꓘꓹ ꓢꓲ ꓠꓲ ꓙꓳ ꓙꓳ ꓟꓲ ꓛꓱꓹ ꓙ ꓖꓴ ꓫꓱꓽ ꓠꓬꓹ ꓟ ꓗꓪ ꓕꓲ ꓦꓯꓼ ꓫꓱꓽ ꓧꓪꓹ ꓕꓽ ꓪꓴꓸ ꓕꓽ ꓖꓶ ꓠꓲ ꓬꓲ-ꓙꓲ ꓟꓯꓼ ꓤ ꓐꓴ ꓔꓯ ꓠꓬ ꓮꓸ ꓔꓳꓸ ꓬꓲꓻ ꓘꓴ ꓟ ꓗꓸ ꓠꓯꓸ ꓢ ꓚꓳ ꓖꓴ ꓝꓲ ꓢꓲ ꓠꓲ ꓘꓶꓻ ꓡꓶꓽ ꓬꓯꓼ ꓠꓬ ꓝꓲ ꓠꓯ ꓞꓲꓹ ꓤ ꓠꓯ ꓞꓲꓹ ꓮ ꓕꓯꓽ ꓖꓶ ꓟꓶꓽ ꓕꓲ ꓟ ꓟꓽ ꓡꓯꓼ ꓟꓽ ꓡꓯꓼ ꓟꓽ ꓡꓯꓼ ꓠꓯ ꓞꓲꓹ ꓠꓯ ꓕꓳꓽ ꓔ ꓝꓲ ꓪꓴꓸ ꓕꓯ ꓕꓲ ꓛꓱꓽ ꓠꓬꓲ ꓡꓯꓸ ꓓꓴ ꓟ ꓓꓰꓽ ꓡꓯꓼ ꓓꓴ ꓟ ꓓꓰꓽ ꓗꓹ ꓢꓲ ꓠꓲꓹ ꓞ ꓖꓰ ꓠꓲꓹ ꓞ ꓖꓰ ꓐꓯ ꓕꓽ ꓙꓱꓽ ꓤ ꓟꓶ ꓘꓴ ꓟ ꓫꓬꓼ ꓗ ꓡ ꓢꓲ ꓠꓲ ꓠꓬꓲ ꓟꓳꓻ ꓓꓴ ꓟ ꓡꓯꓸ ꓡ ꓕꓽ ꓬꓲ-ꓢꓷ-ꓡꓰ ꓐꓴ ꓔꓯ ꓠꓹ ꓕꓽ ꓙꓳ ꓮꓸ ꓙꓬ ꓮꓸ ꓙꓬ ꓘꓴꓽ ꓙ ꓟꓲ ꓛꓱꓹ ꓙ ꓖꓴ ꓗꓴ ꓕꓴꓽ ꓗꓴ ꓕꓴꓽ ꓐꓰ ꓖꓴ ꓙꓳ꓿ ꓮ ꓡ ꓮ ꓡꓲ ꓶꓻ ꓛꓲ ꓦ ꓥ ꓢꓷ ꓟꓳꓻ ꓓ ꓕꓲ ꓙꓶꓽ ꓟ ꓔꓲ ꓦ ꓡꓯꓽ ꓘꓳ ꓟꓽ ꓢꓷ ꓟꓽ ꓥ꓿ ꓪꓴꓸ ꓡꓰ ꓗꓷ ꓕꓽ ꓠꓽ ꓠꓲ ꓬꓲ ꓪꓽ ꓔꓯ ꓠꓽ ꓠꓲ ꓬꓲ ꓪꓽ ꓥ ꓟꓲ ꓠꓲꓹ ꓟ ꓠꓯꓸꓼ ꓗꓪ ꓢꓴ ꓔꓴ ꓡ ꓢꓲ ꓠꓲ ꓬꓲ ꓪꓽ ꓡꓰ ꓙꓰ ꓓ ꓣꓳ ꓡꓰ ꓙꓰ ꓓ ꓮꓸ ꓫꓵ ꓚ ꓐꓯ ꓢꓲ ꓠꓲ ꓮꓽ ꓙꓵ ꓡꓱꓸ ꓠꓬ ꓬꓲꓹ ꓙꓵ ꓟꓯꓼ ꓜꓴ ꓕꓲ ꓟ ꓟ ꓠꓯꓼ ꓠꓲ ꓮꓸ ꓙꓬ ꓘꓴꓽ ꓡꓱꓼ ꓖꓴ ꓪ꓿ ꓡꓱꓼ ꓖꓴ ꓕꓽ ꓠꓽ ꓠꓲ ꓮꓽ ꓡ ꓖꓼ ꓟꓶ ꓓꓴ ꓬꓰ ꓥꓳ ꓐꓯ ꓥꓳ ꓐꓯ ꓠꓽ ꓠꓲ ꓮꓸ ꓟꓴꓽ ꓖꓽ ꓡꓰ ꓟ ꓬꓲ ꓛꓲ ꓪꓴꓽ ꓟ ꓡꓱꓹ ꓪ꓿ ꓳꓹ ꓟ ꓕꓲ ꓘꓳ ꓫꓬꓹ ꓗꓷ ꓧꓳ ꓠꓬꓹ ꓡ ꓢꓲꓽ ꓗꓷ ꓡꓰ ꓤ ꓗꓷ ꓡꓰ ꓦ ꓑꓸ ꓕꓲ ꓗꓪ ꓐꓯ ꓟꓯ ꓮꓸ ꓟꓴꓽ ꓛꓲ ꓒꓯꓹ ꓗꓪ ꓧꓳ ꓚꓳ ꓪꓴꓽ ꓕꓽ ꓓꓴ ꓟ ꓖꓶ ꓡꓱꓹ ꓡ ꓖꓴ ꓪ꓿ ꓳꓹ ꓟ ꓡꓱꓹ ꓡ ꓕꓽ ꓮꓸ ꓟꓴꓽ ꓟ ꓮꓽ ꓘꓶꓸ ꓖꓰ ꓟꓽ ꓘꓴ ꓬꓰ ꓠꓲ ꓳꓹ ꓟ ꓕꓲ ꓧꓪ ꓕꓯ ꓠ ꓡꓳ꓿ ꓗꓲ ꓗꓪ ꓡ ꓤ ꓗꓲ ꓗꓪ ꓡ ꓗꓲ ꓗꓪ ꓡ ꓤ ꓗꓲ ꓗꓪ ꓡ ꓬꓲ-ꓢꓷ-ꓡꓰ ꓐꓴ ꓠꓯ ꓮ ꓤ ꓐꓳ ꓡꓳ ꓖꓬ ꓡꓰ ꓖꓰ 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 ꓖꓳ ꓡꓱ ꓖꓰ ꓠꓲ ꓖꓳ ꓡꓱ ꓖꓰ ꓡꓳꓹ ꓬꓰ ꓪ꓿ ꓕꓲ ꓜꓴꓻ ꓟ ꓠꓯꓼ ꓠꓯ ꓮꓽ ꓘꓶꓸ ꓖꓼ ꓐꓯ ꓮꓸ ꓟꓴꓽ ꓟ ꓔꓯ ꓘꓶꓻ ꓡꓶꓽ ꓬꓰ ꓪ꓾ ꓮ ꓑ ꓮꓸ ꓟꓴꓽ ꓪ ꓡꓱꓸ ꓡ ꓪ꓾ ꓕꓲ ꓫꓵꓽ ꓠꓽ ꓕꓲ ꓫꓵꓽ ꓪꓴ-ꓢ ꓡꓰ ꓘꓶꓻ ꓡꓶꓽ ꓬꓰ ꓝꓲ ꓢꓲ ꓠꓲ ꓬꓲ ꓪꓽ ꓡꓰ ꓐꓯˍ꓿ ꓪꓴ-ꓢ ꓠꓬ ꓬꓲ-ꓢꓷ-ꓡꓰ ꓡ ꓞꓳ ꓔꓯ ꓔ ꓢꓲ ꓠꓲ ꓣꓳ ꓔꓯ ꓔꓳꓹ ꓡ ꓐꓷ꓾ ꓣꓳ ꓡꓻ ꓬꓰ ꓡꓯ ꓐꓯˍ ꓗꓳ꓿ ꓡ ꓟꓵ ꓡ ꓟꓽ ꓠ ꓡꓯ ꓙꓳ ꓬꓲꓹ ꓡꓴꓽ ꓐꓱ ꓔꓱꓹ ꓫꓵ ꓗꓪ ꓢꓲ ꓠꓲ ꓞꓳ ꓙꓬ ꓕꓽ ꓟꓲ ꓦꓰꓼ ꓕꓷˍ ꓕꓽ ꓠꓴ ꓢꓪ ꓠꓯ ꓦꓰꓼ ꓕꓷˍ ꓕꓽ ꓫꓵꓽ ꓕꓷ ꓛꓲ ꓖꓼ ꓛꓲ ꓕꓽ ꓗꓷ ꓕ ꓑꓳꓸ ꓡꓽ ꓓꓴ ꓟ ꓗꓷ ꓡꓽ ꓟꓽ ꓘꓴ ꓡꓳ ꓢꓯ꓿ ꓪꓴꓸ ꓡꓰ ꓗꓷ ꓡ ꓕꓯ ꓬꓲꓹ ꓡꓴꓽ ꓐꓱ ꓔꓱꓹ ꓫꓵ ꓗꓪ ꓛꓲ ꓡ ꓖꓴˍ ꓕꓯ ꓬꓲ-ꓢꓷ-ꓡꓰ ꓐꓴ ꓠꓽ ꓗꓳ ꓐꓽ ꓢꓲ ꓗꓪ ꓗꓳ ꓙꓽ ꓗꓳ ꓙꓰꓳ ꓙꓳ꓿ ꓗꓳ ꓙꓰ ꓕꓽ ꓟꓳ-ꓫꓲ ꓠꓲ ꓙꓽ ꓥꓳꓽ ꓟ ꓟꓳꓸ ꓩꓴ ꓡ ꓕꓽ ꓠꓽ ꓠꓲ ꓮ ꓡꓲ ꓗꓷ ꓡ ꓥ ꓐꓯ ꓕꓯ ꓮꓸ ꓙꓰ ꓟ ꓗꓳꓸ ꓐꓳ ꓕ ꓐꓳ ꓜꓲꓼ ꓩꓴ ꓡ ꓢꓲ ꓠꓲ ꓔꓶ ꓐꓯ ꓜꓲꓼ ꓩꓴ ꓡ ꓕꓽ ꓬꓲ ꓙꓵꓽ ꓟꓯꓼ ꓤ ꓐꓴ ꓕꓲ ꓣꓳ ꓡꓰ ꓟꓽ ꓜꓰ ꓕꓳ ꓡꓱ ꓔꓶ ꓡꓰꓳ꓿ ꓬꓲꓻ ꓡꓯꓼ ꓢꓸ ꓗꓴˍ ꓟꓲ ꓢꓸ ꓖꓴ ꓟꓽ ꓓ꓾ ꓟꓲ ꓕꓶꓻ ꓗꓪ ꓠꓽ ꓮꓽ ꓟˍ ꓟꓲ ꓢꓸ ꓛꓲ ꓟꓽ ꓓ꓿ ꓮ ꓡꓲ ꓟꓽ ꓠ ꓟꓯꓼ ꓶꓻ ꓤ ꓡꓰ ꓟꓯꓼ ꓶꓻ ꓤ ꓖꓪ ꓧꓳ ꓕꓱ ꓗꓪ ꓕꓻ ꓓꓴ ꓬꓲ ꓫꓵꓹ ꓙꓵꓽ ꓡꓰ ꓮꓽ ꓙꓵ ꓠꓽ ꓦꓴ ꓡꓰ ꓧꓳ ꓡ ꓦꓴ ꓛꓲ ꓒꓯꓼ ꓡꓰ ꓧꓳ ꓛꓲ ꓙꓴ ꓮꓸ ꓫꓵ ꓠꓽ ꓮꓸ ꓫꓵ ꓕꓱ ꓡꓱ ꓬꓰ ꓠꓬꓹ ꓟ ꓗꓪ ꓗꓹ ꓪꓴꓸ ꓗꓪ ꓓꓴ ꓪꓴꓸ ꓗꓪ ꓟꓶꓽ ꓡꓰ ꓖꓴ ꓕꓴ ꓡꓰꓳ ꓔꓶ ꓡꓰꓳ ꓡꓱ ꓟꓽ ꓠ ꓡꓰꓳ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓚꓳ ꓟꓽ ꓠ ꓕꓴ ꓡꓰˍ ꓟ ꓔꓯ ꓟꓳꓸ ꓡꓳꓸ ꓠꓬꓹ ꓕꓯ ꓖꓳ ꓡꓱ ꓥ ꓡꓳ꓿ ꓝꓮꓲ ꓕꓱ ꓟ ꓡꓰ ꓟꓽ ꓞꓲ ꓮꓽ ꓠꓱ ꓗꓪ ꓟ ꓢꓳ-ꓓꓳ-ꓟ ꓡꓳ ꓒꓱ ꓢꓴ꓾ ꓢꓳ-ꓓꓳ-ꓟ ꓡꓳ ꓒꓱ ꓢꓴ ꓔꓯ ꓪꓴ-ꓢ ꓘꓶꓻ ꓫꓱꓸ ꓤ꓿ ꓫꓱꓸ ꓤ ꓟ ꓑꓶꓸ ꓓꓴ ꓮ-ꓐ-ꓡ-ꓦ ꓠꓲ 50 ꓣꓳ ꓗꓪ ꓚꓳꓸ 10 ꓣꓳ ꓗꓪ ꓛꓲ ꓓꓰꓽ ꓪ꓿ ꓢꓳ-ꓓꓳ-ꓟ ꓐꓰ ꓳ-ꓟꓷ-ꓡ ꓡꓳ ꓒꓱ ꓗꓪ 10 ꓣꓳ ꓔꓬ ꓕꓯ ꓠꓴ ꓟꓶꓽ ꓬꓰ ꓝꓲˍ ꓐꓯ ꓕꓲ ꓐꓯ ꓕꓽ ꓟꓽ ꓟꓶꓽ ꓬꓰ ꓝꓲ ꓕꓲ ꓐꓯˍ ꓟ ꓪꓴ-ꓢ ꓠꓲ ꓙꓵꓻ ꓫꓬꓹ ꓢꓴ 10 ꓣꓳ ꓔꓬ ꓠꓬ ꓥꓪ ꓬꓲ ꓪꓽ ꓔꓯ ꓝꓰꓺ ꓔ ꓥꓳ ꓟꓽ ꓟꓶꓽ ꓬꓰ ꓝꓲ ꓐꓯˍ꓿ 50 ꓣꓳ ꓗꓪ ꓚꓳꓸ 10 ꓣꓳ ꓗꓪ ꓛꓲ ꓓꓰꓽ ꓩꓴ ꓡꓺꓳ꓿ ꓖꓳ ꓕꓯ ꓟꓴꓽ ꓗꓪ ꓝꓲ ꓓꓴ ꓟ ꓝꓮꓲ ꓠꓬꓲꓽ ꓣꓳ ꓝꓲ ꓩꓴ ꓡ ꓢꓲ ꓡꓳ ꓕꓶꓽ ꓦꓲ ꓗꓪ ꓙꓰ ꓝꓲ ꓓꓴ ꓟ ꓥꓳ꓿ ꓟꓴꓽ ꓗꓪ ꓝꓲ ꓓꓴ ꓡꓳ ꓕꓶꓽ ꓦꓲ ꓗꓪ ꓛꓲ ꓢꓲ ꓠꓲ ꓠꓲ-ꓠꓲ-ꓪꓰ ꓮ ꓕꓱ ꓗꓪ ꓢꓳ-ꓓꓳ-ꓟ ꓡꓳ ꓒꓱ ꓔꓯ ꓮꓸ ꓔꓳꓸ ꓛꓴ ꓠꓹ ꓟ ꓥꓪ ꓠꓴꓽ ꓡꓽꓳ ꓫꓵꓽ ꓥ꓿ ꓠꓴ ꓪꓽ ꓠꓽ ꓠꓲ ꓠꓬꓲꓸ ꓪꓽ ꓚꓲ ꓗꓳꓸ ꓛꓱꓽ ꓛꓰꓹ ꓙꓰ ꓦ ꓛꓰꓹ ꓙꓰ ꓦ ꓕꓱ ꓡꓱ ꓐꓯ ꓠꓬ ꓟꓴꓽ ꓗꓪ ꓝꓲ ꓓꓴ ꓐꓯ ꓟꓽ ꓠ ꓠꓹ꓾ ꓡꓳ ꓔꓶ ꓠꓲ ꓐꓯ ꓟꓽ ꓠ ꓠꓹ꓿ ꓬꓲ ꓚꓰ ꓬꓲ ꓪꓴꓸ 19 ꓕꓱ 14 ꓝꓲꓸ ꓗꓪ ꓡꓳꓸ ꓠꓬ ꓕꓯ ꓪꓽ ꓫꓱ ꓡꓲ ꓥꓳꓽ ꓚꓬꓹ ꓔ ꓥ ꓙꓳ꓾ ꓧꓶꓽ ꓡꓲ ꓥꓳꓽ ꓚꓬꓹ ꓔ ꓥ ꓙꓳ꓿ ꓛꓰꓹ ꓐꓯ ꓖꓶ ꓠꓲ ꓧꓶꓸ ꓡꓲ ꓥꓳ ꓚꓬꓹ ꓗ ꓠꓬ ꓢꓲ ꓟꓽ ꓛꓰꓹ ꓙꓳ꓿ ꓕꓲ ꓟꓬ ꓞꓲ ꓗꓪ ꓐꓳ ꓓꓽ ꓟ ꓮꓸ ꓔꓳꓸ ꓟꓲꓸ ꓐꓳ ꓟ ꓞꓰꓻ ꓡ ꓪ ꓡꓰ ꓐꓰ ꓓꓴ ꓪꓴ-ꓢ ꓡꓰ ꓟꓶꓽ ꓡꓰ ꓝꓳ ꓫꓬꓹ ꓫꓬꓹ ꓟꓶꓽ ꓡꓰ ꓖꓳ ꓕꓯ ꓡꓰ ꓗꓷ ꓡꓰ ꓐꓷ꓿ ꓪꓴ-ꓢ ꓡꓰ ꓬꓰ ꓡ ꓕꓽ ꓠꓽ ꓞꓳ ꓤ ꓪꓽ ꓤ ꓠꓽ ꓬꓲ ꓛꓰꓹ ꓑꓬ ꓠꓬꓹ ꓖꓴ ꓟꓽ ꓙꓳ꓾ ꓬꓲ ꓡꓱꓼ ꓖꓴ ꓟꓽ ꓙꓳ꓾ ꓔꓶ ꓡꓰ ꓓꓴ ꓟ ꓮ ꓡꓲ ꓟꓽ ꓬꓰ ꓗꓷ ꓡꓰ ꓓꓴ ꓟ ꓥ ꓐꓷ ꓐꓰ ꓢꓷ ꓪꓽ ꓓ ꓥ꓿ ꓚꓰꓼ ꓢꓴ ꓪꓴ-ꓢ ꓟꓲꓽ ꓙꓬ ꓗꓪ ꓠꓬ ꓦꓲ-ꓐꓬꓱ 4 ꓕꓱ 13 ꓝꓲꓸ ꓗꓪ ꓡꓳꓸ ꓠꓬ ꓕꓯ ꓚꓰꓼ ꓔ ꓟ ꓚꓰꓼ ꓫꓵꓽ ꓠꓬ ꓬꓲ ꓟꓲꓽ ꓙꓬ ꓗꓪ ꓙꓬꓽ ꓡꓯꓽ ꓟꓴ ꓐꓰ ꓒꓴ ꓞꓹ ꓥ ꓐꓯ꓿ ꓮꓸ ꓫꓵ ꓡꓰ ꓑꓲꓸ ꓓꓴ ꓟꓽ ꓙꓳ꓾ ꓕꓻ ꓓꓴ ꓟꓽ ꓙꓳ꓿ ꓪꓴ-ꓢ ꓟꓲꓽ ꓙꓬ ꓗꓪ ꓮꓸ ꓫꓵ ꓕꓲ ꓟ ꓠꓲ ꓖꓶ ꓛꓸ ꓟꓽ ꓠ꓾ ꓞꓳ ꓤ ꓕꓲ ꓜꓴ ꓟ ꓢꓲꓽ ꓘꓪ ꓛꓸ ꓡꓰ ꓛꓸ ꓟꓽ ꓠ꓾ ꓮꓸ ꓘꓴꓽ ꓡꓱꓼ ꓡꓰ ꓡꓱꓼ ꓟꓽ ꓠ ꓐꓯ ꓕꓲ ꓫꓵꓽ ꓟ ꓪꓴ-ꓢ ꓠꓬ ꓮ ꓡꓲ ꓗꓪ ꓟꓲ ꓐꓲ ꓓꓻ ꓟ ꓑꓶꓸ ꓓꓴ ꓮꓲ ꓟꓲꓽ ꓙꓬ ꓗꓪ ꓛꓰꓹ ꓑꓬ ꓖꓴ ꓟꓽ ꓙꓳ꓿ ꓦꓲ-ꓐꓬꓱ 10 ꓕꓱ 31 ꓝꓲꓸ ꓗꓪ ꓢꓯꓸ ꓔꓬ ꓟ ꓪꓴ-ꓢ ꓦꓶꓻ ꓠꓲꓹ ꓡꓯꓼ ꓒꓯꓹ ꓗꓪ ꓞꓰꓻ ꓓꓵꓽ ꓡꓰ ꓠꓬ ꓙꓳ ꓦꓲ ꓓꓴ ꓓꓽ ꓟ ꓥ ꓪ꓿ ꓖꓳ ꓡꓱ ꓥ ꓟ ꓑꓶꓸ ꓓꓴ ꓛꓬꓼ ꓟꓵꓽ ꓗꓪ ꓙꓬ ꓔꓯ ꓥ ꓟꓲ ꓕꓱ ꓡꓱ ꓥꓳ꓿ ꓬꓳ-ꓠ ꓛꓲ ꓖ ꓠꓽ ꓖ ꓟꓽ ꓛꓲ ꓟ ꓬꓲ ꓓꓽ ꓬꓲ ꓪꓴ-ꓢ ꓠꓬ ꓢꓲ ꓜꓲ ꓙꓳ ꓡꓯ ꓝꓲ ꓐꓯ ꓕꓯ ꓙꓳ ꓡ ꓪ꓿ ꓮꓸ ꓫꓵ ꓙꓳ ꓡꓯ ꓝꓲ ꓐꓯ ꓕꓯ ꓐꓯ ꓘꓶꓽ ꓕꓲ ꓘꓶꓽ ꓠꓲ ꓕꓱ ꓡꓱ ꓙꓳ ꓡ ꓝꓲˍ ꓟ ꓪꓴ-ꓢ ꓥ ꓟ ꓑꓶꓸ ꓓꓴ ꓢꓯꓼ ꓟꓬ ꓕꓳ ꓶ ꓗꓪ ꓟꓲ ꓟꓽ ꓙꓳ ꓢꓴ ꓟꓳꓸ ꓖꓶ ꓓꓴ 20 ꓕꓱ 15 ꓝꓲ ꓗꓪ ꓒꓴ ꓛꓬ ꓟ ꓙꓵꓽ ꓠꓬꓲꓸ ꓕꓲ ꓗꓪ ꓡ ꓞꓳ ꓟ ꓬꓲ ꓝꓮꓲ ꓫꓵꓻ ꓢꓴ ꓪꓴꓽ ꓪꓴꓽ ꓣꓳ ꓣꓳ ꓮꓸ ꓓꓯꓽ ꓗꓪ ꓐꓰ ꓢ ꓗꓪ ꓬꓰ-ꓢꓴ ꓡ ꓗꓪ ꓛꓲ ꓫꓵꓻ ꓟ ꓙꓵꓽ ꓠꓬ ꓢꓯꓸ ꓡ ꓢꓲ ꓠꓬꓲ ꓗꓪ ꓝꓮꓲ ꓡ ꓪ꓿ ꓝꓮꓲ ꓡ ꓕꓽ ꓠꓽ ꓠꓲ ꓕꓳ ꓶ ꓟ ꓥ ꓡ ꓢꓯꓼ ꓟꓬ ꓕꓳ ꓶ ꓗꓪ ꓟꓲ ꓟꓽ ꓙꓳ ꓢꓴ ꓮꓽ ꓙꓵ ꓔꓯ ꓠꓬ ꓛꓬꓽ ꓟꓵꓽ ꓗꓪ ꓛꓬꓽ ꓟꓵꓽ ꓗꓪ ꓠꓽ ꓙꓰ ꓟꓽ ꓛꓲ ꓟ ꓠꓴ ꓟꓬ ꓟꓽ ꓙꓳ ꓐꓯ ꓕꓽ ꓠꓽ ꓬꓲ ꓓꓻ ꓬꓲ ꓬꓲ ꓚꓵꓹ ꓢꓯꓼ ꓠꓲ ꓙꓪ ꓡꓳ ꓑꓶꓹ ꓢꓶꓽ ꓑꓶꓽ ꓩꓴ ꓪ ꓡꓰ ꓐꓯ ꓪꓴ-ꓢ ꓪꓽ ꓠꓬꓲ ꓟ ꓗꓪ ꓙꓳ ꓚꓬꓴ ꓛꓬꓽ ꓟꓵ ꓑꓳ ꓛꓬꓽ ꓟꓵ ꓑꓳ ꓚꓳ ꓖꓴ ꓟꓽ ꓙꓳ꓿ ꓛꓬꓽ ꓟꓵ ꓟꓽ ꓥ ꓬꓲ ꓐꓹ ꓕꓲ ꓗ ꓔꓳꓹ ꓛꓲ ꓠꓬꓹ ꓖꓴ ꓖꓴ ꓟꓽ ꓙꓳ꓿ ꓮ ꓒꓬꓽ ꓡꓰ ꓔꓳꓸ ꓫꓵꓽ ꓗꓪ ꓬꓲ ꓕꓲ ꓤ ꓗꓪ ꓔꓳꓹ ꓛꓲ ꓖꓴ ꓖꓴ ꓟꓽ ꓙꓳ꓿ ꓪꓴ-ꓢ ꓠꓲ ꓠꓽ ꓠꓴ ꓮꓽ ꓙꓰ ꓟꓽ ꓛꓲ ꓬꓲ ꓓꓻ ꓬꓲ ꓑꓶꓽ ꓖꓶ ꓡ ꓪꓴ ꓬꓲ ꓓꓻ ꓬꓲ ꓪꓴ-ꓢ ꓪꓽ ꓠꓬꓲ ꓟ ꓠꓲ ꓐꓶꓸ ꓐꓶꓸ ꓐꓯ ꓠꓲ ꓕꓱ ꓡꓱ ꓗꓪ ꓑꓳꓼ ꓤ ꓑꓳꓼ ꓑꓳꓼ ꓤ ꓑꓳꓼ ꓛꓬꓽ ꓟꓵꓽ ꓗꓪ ꓡꓳꓸ ꓓꓴ ꓟ ꓙꓳ꓿ ꓕꓴ ꓡꓰ ꓥꓳ ꓚꓳ ꓟꓽ ꓠ ꓢꓪꓸ ꓟꓽ ꓠ ꓟꓸ ꓒꓬꓽ ꓢꓴ ꓠꓲ ꓟꓸ ꓕꓽ ꓮꓸ ꓫꓵ ꓟꓸ ꓙꓳ꓿ ꓡ ꓞꓳ ꓦ ꓔꓬ ꓖꓳ ꓟ ꓢ ꓖ ꓙꓳˍ ꓙꓳ꓿ ꓟꓴꓽ ꓗꓪ ꓕꓯ ꓢ ꓕꓲ ꓖ꓾ ꓛꓬꓼ ꓟꓵˍ ꓕꓲ ꓖ꓾ ꓠꓲꓹ ꓫꓵ ꓟꓸ ꓗꓪ ꓕꓲ ꓖ ꓕꓱ ꓡꓱ ꓐꓯ ꓚꓳ꓿ ꓠꓲꓹ ꓫꓵ ꓟꓸ ꓠꓽ ꓙꓳ ꓟꓽ ꓠ ꓟ ꓠꓲꓹ ꓫꓵ ꓟꓸ ꓟ ꓠꓽ ꓛꓬꓼ ꓟꓵ ꓟ ꓥꓳ꓿ ꓟꓴꓽ ꓗꓪ ꓟꓽ ꓙꓰ ꓠꓲꓹ ꓫꓵ ꓟꓸ꓾ ꓟꓴꓽ ꓗꓪ ꓟꓽ ꓙꓰ ꓛꓬꓼ ꓟꓵ ꓙ ꓖꓴ ꓠꓬ ꓠꓬꓲꓽ ꓚꓱꓹˍ ꓕꓲ ꓕꓲ ꓡꓯꓸ ꓙꓳˍ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓢꓯꓸ ꓔꓬ ꓟ ꓦꓬꓼ ꓠꓬꓲ ꓠꓯꓸꓼ ꓗꓪ ꓠꓲꓹ ꓡꓶꓸ ꓧꓪꓸ ꓛꓲ ꓙꓲꓽ ꓙꓳˍ ꓡꓳ꓿ ꓧꓪꓽ ꓖꓳ ꓓꓱ ꓕꓱ ꓟ ꓢꓯꓼ ꓟꓬ ꓞꓷꓹ ꓗꓪ ꓚꓳꓸ ꓠꓽ ꓠꓲ ꓠꓲꓹ ꓟ ꓡꓶꓸ ꓟꓽ ꓠ꓾ ꓧꓪꓸ ꓛꓲ ꓟꓽ ꓠ꓿ ꓕꓱ ꓡꓯꓼ ꓖꓴ ꓡꓰˍ ꓥꓳ꓿ ꓮ ꓡꓲ ꓬꓰ ꓟꓽ ꓠ꓿ ꓮ ꓡꓲꓳ ꓐꓯ ꓠꓬ ꓞꓳ ꓐꓳˍ ꓐꓰ ꓡ ꓢ ꓣꓳ ꓟꓸ ꓟꓲ ꓗꓪ ꓞꓳ ꓐꓳ ꓒ ꓠꓬ ꓮꓽ ꓘꓶꓸ ꓠꓲꓹ ꓟ ꓠ꓿ ꓬꓲ ꓬꓲꓼ ꓤ ꓠꓬꓲ ꓤ ꓥꓪꓽ ꓣꓳ ꓙꓳˍ꓾ ꓬꓲ ꓕꓲ ꓠꓱ ꓟ ꓥꓪꓽ ꓣꓳ ꓙꓳˍ꓿ ꓫꓸ ꓙꓵˍ ꓟ ꓟꓵꓽ ꓕꓱ ꓗꓪ ꓟꓽ ꓡ ꓠꓹ ꓟ ꓡ ꓢ ꓣꓳ ꓔꓯ ꓢꓯꓸ ꓬꓲꓼ ꓙꓰ ꓝꓲ ꓢꓲ ꓙꓴ ꓗꓽ ꓬꓰ ꓝꓲ ꓐꓯꓳ꓿ ꓮ ꓡꓲ ꓐꓯˍ ꓡꓴꓽ ꓘꓹ 16 ꓕꓱ ꓠꓯꓸꓼ ꓗꓪ 31 ꓝꓲꓸ ꓖꓼ ꓡꓯꓼ ꓖꓼ ꓙꓲ ꓗꓪ ꓐꓯ ꓠꓬ ꓟꓲ ꓠꓯ ꓕꓯꓽ ꓢꓲ ꓗꓪ ꓠꓬ ꓟꓳ-ꓫꓲ ꓔꓬ ꓡꓳ꓿ ꓟꓷꓽ ꓠꓷꓹ ꓝꓸ ꓢꓴ ꓔꓬ ꓡꓳ꓿ ꓳ ꓡꓱ ꓐꓯꓳ꓿ ꓳ ꓜꓴꓽ ꓟ ꓕꓯ ꓠ ꓠꓹ ꓝꓲ ꓮ ꓟꓶ ꓘꓴ ꓜꓲ ꓞꓳ ꓦꓬꓼ ꓠꓬꓲ ꓗꓪ ꓒꓶꓻ ꓬꓲ ꓟꓸ ꓟꓲ ꓒꓶꓻ ꓓꓳ ꓡ ꓥꓳ ꓐꓯ ꓠꓬ ꓟꓳ-ꓫꓲ ꓠꓬ ꓢꓲ-ꓠ ꓪꓽ ꓚꓲ ꓗꓪ ꓐꓰ ꓪꓴ-ꓢ ꓐꓯ ꓘꓶꓽ ꓐꓳ ꓢꓴ ꓪꓴ-ꓢ ꓙꓵꓽ ꓗ ꓘꓳ ꓣꓴ ꓢꓴ ꓟꓳ-ꓫꓲ ꓥ ꓡꓳ꓿ ꓳ ꓠꓯ ꓟꓳ-ꓫꓲ ꓔꓬ ꓡꓳ ꓐꓯ ꓕꓯ ꓠꓬ ꓪꓴ-ꓢ ꓢꓲꓽ ꓫꓬ ꓕꓳ ꓶ ꓙꓳˍ ꓡꓳ ꓐꓯˍ ꓟ ꓬꓲ ꓟꓸ ꓟꓲ ꓥ ꓡꓳ꓿ ꓮ ꓕꓯ ꓠꓬ ꓟꓷꓽ ꓠꓷꓹ ꓝꓸ ꓢꓴ ꓔꓬ ꓡꓳ ꓐꓯˍ ꓟ ꓠꓬ ꓢꓲꓽ ꓫꓬ ꓕꓳ ꓶ ꓔꓯ ꓒꓶꓻ ꓟꓸ ꓖꓶ ꓢꓴ ꓙꓽ ꓜꓲꓼ ꓡꓰ ꓠ ꓔꓲ ꓢꓲꓽ ꓡꓰ ꓠ ꓐꓯ ꓖꓶ ꓢꓴ ꓟꓸ ꓒ ꓙꓳˍ ꓡꓳ ꓐꓯˍ ꓟ ꓬꓲ ꓟꓸ ꓟꓲ ꓥꓳ꓿ ꓟꓳ-ꓫꓲˍ ꓐꓰ ꓟꓷꓽ ꓠꓷꓹ ꓝꓸ ꓢꓴ ꓔꓯ ꓟꓽ ꓠ ꓠꓹ ꓠꓬ ꓕꓱ ꓗꓪ ꓡꓻ ꓪ ꓥꓳ꓿ ꓛꓬꓼ ꓟꓵꓽ ꓗꓪ ꓮ-ꓐ-ꓡ-ꓦ ꓠꓲ ꓕꓱ ꓡꓱ ꓐꓯˍ꓿ ꓠꓬꓲꓸ ꓟꓲ ꓣꓳ ꓘꓴ ꓜꓲ ꓞꓳ ꓗꓳ ꓡꓳ ꓗꓪ ꓥ ꓟꓲ ꓪꓴ-ꓢ ꓐꓯ ꓘꓶ ꓐꓯ ꓔ ꓟ ꓔꓯ ꓟꓽ ꓘꓳ ꓣꓴ꓾ ꓪꓴ-ꓢ ꓬꓲ ꓟꓷꓽ ꓠꓷꓹ ꓝꓸ ꓢꓴ ꓪꓴ-ꓢ ꓐꓯ ꓘꓶ ꓒꓶꓻ ꓟꓸ ꓡ ꓟ ꓔꓯ ꓟꓽ ꓘꓳ ꓣꓴ ꓟꓽ ꓙꓲˍ ꓠꓬ ꓣꓳ ꓐꓱ ꓶ ꓥ ꓟꓲ ꓚꓪ ꓢ-ꓓꓯ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓛꓬꓽ ꓟꓵꓽ ꓗꓪ ꓕꓲ ꓥ ꓪ꓿ ꓖꓳ ꓡꓱ ꓥ ꓟ ꓑꓶꓸ ꓓꓴ ꓮ ꓟꓶ ꓦꓬꓼ ꓙꓳ ꓠꓬꓲ ꓙꓳˍ ꓕꓯ ꓬꓲ ꓙꓵꓹ ꓙꓳˍ ꓕꓯ ꓪꓴ-ꓢ ꓟꓲꓽ ꓙꓬ ꓗꓪ ꓠꓽ ꓮ ꓗꓪ ꓡꓲ ꓛꓲ ꓑꓬ ꓖꓴ ꓟꓽ ꓙꓳ꓿ ꓛꓬꓽ ꓟꓵꓽ ꓖꓶ ꓪꓴ-ꓢ ꓠꓲ ꓛꓬꓽ ꓟꓵꓽ ꓙꓳ ꓡꓯ ꓐꓯ ꓕꓽ ꓙꓳ ꓡꓳ꓿ ꓟꓴꓽ ꓗꓪ ꓝꓲ ꓓꓴ ꓔꓯ ꓖꓶ ꓬꓲ ꓐꓯ ꓘꓶꓽ ꓠꓲꓹ ꓢꓲ ꓚꓰꓼ ꓔ ꓖꓳ ꓟ ꓠꓬ ꓟꓴꓽ ꓗꓪ ꓝꓲ ꓓꓴ ꓓꓳ ꓡꓯ ꓐꓯ ꓕꓽ ꓟꓴꓽ ꓗꓪ ꓝꓲ ꓓꓴ ꓓꓳ ꓡꓳ꓿ ꓕꓲ ꓡꓲ ꓔꓳ ꓫꓵꓽ ꓟꓲꓽ ꓙꓬ ꓗꓪ ꓛꓲ ꓑꓬ ꓖꓴ ꓟꓽ ꓙꓳ꓿ ꓛꓬꓼ ꓟꓵꓽ ꓡꓰ ꓪꓴ-ꓢ ꓔꓬ꓾ ꓟꓴꓽ ꓗꓪ ꓡꓰ ꓪꓴ-ꓢ ꓔꓬ꓾ ꓟꓸ ꓟꓲ ꓟꓵꓽ ꓡꓰ ꓪꓴ-ꓢ ꓔꓬ꓾ ꓪꓴ-ꓢ ꓠꓬ ꓮ ꓗꓪ ꓛꓲ ꓛꓲ ꓜꓶꓸ ꓐꓲ ꓓꓳꓽˍ ꓟ ꓬꓲ ꓡꓯꓼ ꓟꓲꓽ ꓥ ꓕ ꓑꓳꓸ ꓗꓪ ꓜꓶꓸ ꓐꓲ ꓓꓳꓽˍ ꓟ ꓪꓴ-ꓢ ꓡꓯꓼ ꓟꓲꓽ ꓐꓯˍ ꓟ ꓠꓬ ꓢꓷꓸ ꓠꓲꓹ ꓢꓳ ꓢꓴ ꓠꓬ ꓢꓷꓸˍ ꓥꓳ꓿ ꓟꓲ ꓠꓯ ꓕꓱ ꓟ ꓗꓴ ꓢꓶꓽ ꓙꓳˍ ꓙꓳ꓿ ꓣꓳ ꓟꓲ ꓠꓯ ꓟ ꓣꓳ ꓟꓲ ꓠꓯ ꓟ ꓠꓬ ꓟꓲꓽ ꓟꓲ ꓔꓯ ꓟꓳꓸ ꓶˍ ꓟ ꓗꓪ ꓢ ꓢꓶꓽ ꓕꓲ ꓢꓶꓽ ꓟ ꓠꓬ ꓮ ꓟꓶ ꓣꓳ ꓟꓲ ꓠꓯ ꓟ ꓥ ꓙꓳ꓿ ꓙꓳ ꓐꓯ ꓖꓴ ꓟꓽ ꓓ ꓙꓳˍ ꓢ ꓙꓳ꓿ ꓗꓴ ꓜꓽ ꓕꓶ ꓖꓼ ꓙꓵꓽ ꓟꓲ ꓠꓯ ꓮꓽ ꓙꓵ ꓕꓲ ꓠꓬꓲ ꓫꓵꓽ ꓟꓵꓽ ꓖꓳ ꓟꓵꓽ ꓪꓴꓽ ꓖꓳ ꓕꓲ ꓪꓴꓻ ꓕꓲ ꓠꓬ ꓚꓰꓼ ꓔ ꓢꓴ ꓪꓴ-ꓢ ꓠꓬ ꓮ ꓡꓲ ꓗꓪ ꓡꓰ ꓐꓲ ꓞꓹ ꓟ ꓐꓲ ꓞꓹ ꓟ ꓬꓲ ꓟꓽ ꓔꓬ ꓖꓴ ꓟꓽ ꓙꓳˍ ꓟ ꓪꓴ-ꓢ ꓖꓳ ꓡꓱ ꓥ ꓟ ꓑꓶꓸ ꓓꓴ ꓪꓴ-ꓢ ꓔꓯ ꓐꓲ ꓠꓽ ꓮ ꓡꓲ ꓗꓪˍ ꓟꓲ ꓚꓳ ꓟꓽ ꓠ꓾ ꓮ ꓡꓲ ꓗꓪ ꓚꓳ ꓡꓰ ꓠꓲ ꓪꓴꓸ ꓗꓪ ꓡꓱꓼ ꓫꓵ ꓟ ꓓꓰꓽ ꓥꓳ꓾ ꓪꓴꓸ ꓗꓪ ꓕꓴ ꓡꓰ ꓟ ꓓꓰꓽ ꓥꓳ꓿ ꓛꓬꓼ ꓟꓵˍ ꓖꓬ ꓟꓵ ꓫꓵꓻ ꓡ ꓐꓯ ꓙꓳˍ ꓢ ꓠꓯ ꓫꓸ ꓙꓵˍ ꓟ ꓓꓰꓽ ꓫꓵꓻˍ ꓟ ꓣꓴ ꓦ ꓘꓴ ꓫꓵꓻ ꓓꓴ ꓟ ꓟꓽ ꓙꓳ꓿ ꓫꓸ ꓙꓵ ꓫꓸ ꓙꓵ ꓫꓸ ꓙꓵˍ ꓓꓰꓽ ꓕꓱ ꓡꓰ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓪꓴ-ꓢ ꓟꓲꓽ ꓙꓬ ꓗꓪ ꓠꓬ ꓬꓲ ꓡꓱꓼ ꓖꓴ ꓟꓽ ꓙꓳ꓾ ꓬꓲ ꓛꓰꓹ ꓑꓬ ꓠꓬ ꓖꓴ ꓟꓽ ꓙꓳ꓾ ꓢꓸ ꓬꓲꓼ ꓓꓴ ꓟꓽ ꓙꓳ꓾ ꓑꓸ ꓧꓳꓹ ꓓꓴ ꓟꓽ ꓙꓳ꓾ ꓓꓰꓽ ꓒꓲꓸ ꓫꓵꓽ ꓓꓴ ꓟꓽ ꓙꓳ꓿ ꓮ ꓡꓲ ꓥ ꓟꓲ ꓪꓴ-ꓢ ꓡꓯꓼ ꓚꓳꓸ ꓗꓪ ꓓꓳꓽ ꓡꓰ ꓟ ꓓꓰꓽ ꓥ ꓪ꓿ ꓮꓽ ꓠꓱ ꓗꓪ ꓟ ꓬꓳ-ꓠ ꓟꓲ ꓖꓳ ꓡꓱ ꓥꓳ꓾ ꓓ-ꓪꓵ ꓟꓲ ꓖꓳ ꓡꓱ ꓥꓳ꓾ ꓬꓲ-ꓙꓲ ꓟꓯꓼ ꓜꓴ ꓐꓴ ꓟꓲ ꓖꓳ ꓡꓱ ꓥꓳ꓾ ꓢꓳ-ꓓꓳ-ꓟ ꓐꓴ ꓟꓲ ꓖꓳ ꓡꓱ ꓥꓳ꓿ ꓮꓽ ꓙꓵ ꓡꓱꓸꓼ ꓠꓬ ꓪꓴ-ꓢ ꓠꓲ ꓬꓰ ꓡ ꓕꓽ ꓠꓽ ꓮ ꓡꓲ ꓡꓲ ꓡꓵ ꓟꓽ ꓠ ꓪꓽ ꓠꓬꓲ ꓖꓴ ꓡꓰ ꓟ ꓣꓳꓽ ꓪꓴ-ꓢ ꓕꓱ ꓡꓱ ꓫꓵꓽ ꓡꓯꓼ ꓒꓯꓹ ꓗꓪ ꓐꓰ ꓕꓱ ꓡꓱ ꓔ ꓟ ꓑꓶꓸ ꓓꓴ ꓣꓳꓽ ꓪꓴ-ꓢ ꓔꓯ ꓠꓬ ꓫꓸ ꓟꓴ ꓐꓯ ꓢꓲ ꓠꓲ ꓐꓹ ꓐ ꓪꓴ-ꓢ ꓪꓽ ꓠꓴ ꓔꓯ ꓫꓸ ꓟꓴ ꓬꓲ ꓔꓯ ꓣꓱꓽ ꓙ ꓬꓲ ꓠꓲꓹ ꓡꓶꓽ ꓛꓳ ꓬꓲ ꓐꓯ ꓘꓶ ꓠ ꓠꓹ ꓕꓱ ꓟ ꓠꓬ ꓧꓪꓸ ꓡꓰ ꓚꓱꓹ ꓮꓸ ꓓꓲꓽ ꓟꓸ ꓟꓽ ꓠ ꓢꓴ ꓟ ꓠꓬ ꓢꓳ-ꓡꓳ-ꓟꓴ ꓥ ꓡꓳ꓿ ꓮꓸ ꓫꓵ ꓪꓴꓸ ꓠꓬꓲ ꓟꓸ ꓟꓽ ꓠ ꓐꓯ ꓕꓽ ꓠꓽ ꓠꓲ ꓬꓲ ꓪꓴꓸ ꓕꓽ ꓙꓲꓽ ꓙꓲꓽ ꓟ ꓠ ꓠꓯ ꓢꓳ-ꓡꓳ-ꓟꓴ ꓖꓳ ꓡꓱ ꓥ ꓟꓲ ꓬꓲ ꓟꓶꓽ ꓟꓳꓽ ꓡ ꓕꓽ ꓬꓲ ꓦꓲ ꓢꓲ ꓟ ꓕꓲ ꓜꓴꓻ ꓟ ꓕꓲ ꓔꓴ ꓣꓳ ꓠꓬꓲ ꓪꓴꓸ ꓫꓵꓽ ꓥꓳ ꓙꓽ ꓠꓲ ꓪꓴꓸ ꓜꓴꓻ ꓟ ꓠꓲ ꓧꓪꓸ ꓬꓲ ꓢꓲ ꓠꓲ ꓙꓱ-ꓣꓴ-ꓢ-ꓡꓱ ꓗꓪ ꓠꓲꓽ ꓦꓲ ꓓꓰꓽ ꓐꓲ ꓝꓲ ꓢꓴ ꓟ ꓢꓳ-ꓡꓳ-ꓟꓴ ꓥ ꓪ꓿ ꓖꓳ ꓡꓱ ꓗꓷ ꓡꓰ ꓕꓯ ꓢꓳ-ꓡꓳ-ꓟꓴ ꓠꓲ ꓟꓶꓽ ꓗꓪ ꓬꓲ ꓐꓯ ꓘꓶꓽ ꓧꓶꓹ ꓚ ꓕꓲ ꓚ ꓧꓶꓹ ꓩꓴ ꓡ ꓟ ꓠꓬ ꓫꓵꓽ ꓐꓯ ꓟꓸ ꓟꓲ ꓚ ꓒ 12 ꓕꓱ 13 ꓝꓲꓸ ꓗꓪ ꓐꓯ ꓕꓯ ꓟꓲ ꓠꓯ ꓡ ꓞꓳ ꓐꓱ ꓶ ꓮꓽ ꓚꓵ ꓗꓪ ꓮꓽ ꓘꓶꓹ ꓣꓳ ꓚ ꓟ ꓐꓯ ꓘꓶꓽ ꓧꓶꓹ ꓚ ꓕꓱ ꓟ ꓠꓽ ꓠꓲ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓲ ꓟ ꓓꓰꓽ ꓐꓴ ꓟ ꓐꓯ ꓓꓴ ꓟ ꓢꓳ-ꓡꓳ-ꓟꓴ ꓠꓲ ꓕꓲ ꓧꓶꓹ ꓦꓲ ꓡꓳ ꓫꓵꓽ ꓥ ꓪ꓿ ꓖꓳ ꓠꓬꓲ ꓠꓲꓸ ꓐꓯ ꓠꓬꓲ ꓥ ꓟꓲ ꓟꓲꓽ ꓦꓲ ꓔꓯ ꓖꓼ ꓔꓬ ꓟ ꓡꓰ ꓐꓰ ꓔꓲ ꓗ ꓡ ꓐꓷ꓿ ꓖꓳ ꓠꓬꓲ ꓡ ꓞꓳ ꓜꓶꓻ ꓗꓪ ꓣꓳ ꓚ ꓟ ꓠꓬ ꓪꓴ-ꓢ ꓔꓯ ꓙꓳ ꓒꓵꓽ ꓬꓲ ꓕꓴ ꓪꓽ ꓔꓯ ꓒꓵꓽ ꓛꓳ ꓕꓱ ꓟ ꓠꓬ ꓧꓪꓸ ꓡꓰ ꓚꓱꓹ ꓓꓽ ꓟ ꓥꓳ ꓐꓰ ꓢꓳ-ꓡꓳ-ꓟꓴ ꓠꓬ ꓟꓲ ꓣꓳ ꓔꓯ ꓟꓸ ꓟꓲ ꓚ ꓒ ꓕꓳ ꓗꓪ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓣꓳ ꓪꓴ-ꓢ ꓔꓯ ꓢꓷꓸ ꓡꓰ ꓢꓴ ꓐꓴ꓾ ꓪꓴ-ꓢ ꓔꓯ ꓘꓳ ꓣꓴ ꓟꓶ ꓡꓰ ꓢꓴ ꓐꓴ꓾ ꓬꓰ-ꓢꓴ ꓔꓯ ꓙꓵꓻ ꓟꓶ ꓡꓰ ꓢꓴ ꓐꓴ ꓠꓽ ꓮ ꓡꓲ ꓥ ꓟꓲ ꓟꓽ ꓩꓴ ꓗꓷ ꓗꓷ ꓡꓳꓹ ꓬꓲ ꓗꓪ ꓛꓲ ꓜꓱꓽ ꓕꓶꓻ ꓔ ꓓꓴ ꓬꓰ ꓡꓯ꓿ ꓖꓳ ꓕꓯ ꓠꓬ ꓣꓳ ꓐꓱ ꓧꓪꓸ ꓡꓰ ꓚꓱꓹ ꓥ ꓡꓳ꓿ ꓕꓱ ꓡꓱ ꓟꓽ ꓗ ꓡꓰ ꓥꓳ ꓐꓯ ꓠꓬ ꓣꓳ ꓐꓱ ꓥ ꓟꓲ ꓘꓶꓻ ꓡꓶꓽ ꓡꓰ ꓓꓴ ꓟꓬꓹ ꓫꓵꓽ ꓙꓳ꓿ ꓪꓴ-ꓢ ꓟꓲꓽ ꓙꓬ ꓗꓪ ꓐꓰ ꓠꓽ ꓮ ꓡꓲ ꓥ ꓟꓲ ꓬꓲ ꓛꓰꓹ ꓑꓬ ꓠꓬꓹ ꓖꓴ ꓟꓽ ꓙꓳ꓾ ꓬꓲ ꓡꓱꓼ ꓠꓬꓹ ꓖꓴ ꓟꓽ ꓙꓳ꓿ ꓮꓽ ꓙꓵ ꓮ ꓗꓪ ꓖꓲ ꓡꓲ ꓖꓳ ꓗꓪ ꓪꓴ-ꓢ ꓔꓬ꓾ ꓮ ꓗꓪ ꓖꓲ ꓡꓲ ꓖꓳ ꓗꓪ ꓪꓴ-ꓢ ꓔꓬ ꓟ ꓑꓶꓸ ꓓꓴ ꓬꓲ ꓟꓽ ꓠꓲꓹ ꓒꓴ ꓡ ꓕꓽ ꓠꓽ ꓠꓲ ꓣꓳ ꓫꓸ ꓙꓵ ꓗ ꓟ ꓓꓰꓽ ꓔꓲ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓐꓯ ꓘꓶꓽ ꓕꓱ ꓟ ꓠꓽ ꓠꓲ ꓜꓶꓻ ꓗꓪ ꓣꓳ ꓜꓶꓻ ꓠꓯꓸꓼ ꓗꓪ ꓪꓴ-ꓢ ꓟꓽ ꓠꓲꓹ ꓒꓴˍ ꓟ ꓬꓰˍ ꓕꓯ ꓠꓬ ꓬꓲ ꓛꓰꓹ ꓑꓬ ꓠꓬ ꓖꓴ ꓟꓽ ꓙꓳ ꓐꓷ ꓐꓯ ꓢꓲ ꓠꓲ ꓙꓻ ꓡꓯꓽ ꓧꓪ ꓟ ꓟꓸ ꓟꓲ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓳꓹ ꓪꓽ ꓘꓴ ꓢꓯꓼ ꓠꓲ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢ ꓳ꓾ ꓠꓴ ꓡꓯꓼ ꓒꓯꓹ ꓗꓪ ꓐꓰ ꓠꓴ ꓡꓯꓼ ꓚꓳꓹ ꓘꓴꓽ ꓗꓪ ꓐꓰ ꓥꓪ ꓠꓴꓽ ꓮ ꓠꓬ ꓜꓽ ꓡꓰ ꓮꓽ ꓔꓳ ꓜꓽ ꓘꓹ ꓠꓴ ꓡꓰ ꓒꓵꓽ ꓟꓵ ꓩꓴ ꓡ ꓕꓽ ꓠꓽ ꓗꓪ ꓙꓱꓽ ꓬꓯꓼ ꓡꓰ ꓚꓬꓹ ꓟꓽ ꓠ ꓗꓹ ꓬꓲ ꓡ ꓓꓴ ꓮꓽ ꓓꓯ ꓔꓲ ꓥ ꓐꓷ꓿ ꓮꓽ ꓠꓱ ꓗꓪ ꓟ ꓜꓻ ꓠꓬꓲ ꓢꓴˍ ꓟꓲ ꓜꓻ ꓠꓬꓲ ꓗꓷˍ ꓟꓲ ꓮ ꓗꓪ ꓡꓱꓼ ꓡꓰ ꓡꓱꓼ ꓕꓴ ꓟꓽ ꓓ꓾ ꓮ ꓗꓪ ꓛꓲ ꓡꓰ ꓛꓲ ꓑꓬ ꓖꓴ ꓟꓽ ꓓ꓾ ꓮꓸ ꓫꓵ ꓑꓲꓸ ꓡꓰ ꓑꓲꓸ ꓟꓽ ꓓ ꓔꓳꓸ ꓫꓬꓼ ꓐꓷ꓿ ꓖꓳ ꓡꓱ ꓠꓬꓲ ꓥꓪ ꓠꓴꓽ ꓠꓬ ꓮ ꓕꓯˍ ꓟꓲ ꓠꓴ ꓔꓯ ꓙꓳ ꓒꓵꓽˍ ꓟ ꓠꓲꓹ ꓟ ꓗꓪ ꓐꓰ ꓠꓴ ꓔꓯ ꓠ ꓡꓳꓹ ꓒꓵꓽ ꓛꓳˍ ꓟ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓠꓴ ꓢꓲꓽ ꓫꓬ ꓟ ꓦ ꓥꓪ ꓠꓴꓽ ꓔꓯ ꓣꓱꓽ ꓙ ꓡ ꓢꓲ ꓦ ꓙ ꓖꓴ ꓗꓪ ꓠꓴ ꓔꓯ ꓙꓲˍ ꓟ ꓙꓲ ꓚꓱꓹ ꓗꓪ ꓕꓶꓻ ꓡꓰ ꓝꓲ ꓡꓯ ꓪꓴꓽ ꓡ ꓝꓲ ꓡꓯ ꓫꓸ ꓟꓳ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿